ꓕꓲ ꓗꓪ ꓐꓯ ꓕꓯ ꓣꓳ ꓠꓬꓲꓸ ꓟꓲ ꓕꓲ ꓕꓲ ꓠꓬꓲ ꓙꓻ ꓡꓯꓽ ꓘꓳ ꓠꓹ ꓟ ꓐꓱ ꓶ ꓗꓪ ꓟꓸ ꓒ ꓠꓲ ꓕꓲ ꓡꓰ ꓘꓴ ꓖꓶ ꓡ ꓟ ꓑꓶꓸ ꓓꓴ ꓠꓲ ꓟꓸ ꓒ ꓔꓬ ꓟꓬꓽ ꓘꓶꓸ ꓫꓸ ꓟꓳ꓿ ꓮ ꓕꓯ ꓠꓬꓲꓸ ꓟꓲ ꓠꓬ ꓟ-ꓓ-ꓢ ꓓꓰꓽ ꓟ ꓠꓽ ꓠꓲ ꓕꓲ ꓟꓲ ꓠꓯ ꓗꓪ ꓬꓲ ꓔꓬ ꓣꓳ ꓕꓯ ꓟꓵꓽ ꓢꓴ ꓠꓽ ꓟꓽ ꓥ꓿ ꓮꓽ ꓢꓳ ꓐꓯ ꓪ ꓡꓰ ꓕꓲ ꓟꓲ ꓠꓯ ꓗꓪ ꓟ ꓮꓸ ꓪꓽ ꓧꓪꓽ ꓒꓴ ꓟꓵꓽ ꓙꓳ꓿ ꓮꓸ ꓠꓬꓲ ꓢꓶꓽ ꓫꓵꓽ ꓫꓵꓽ ꓟꓲ ꓪꓴꓸ ꓞꓱꓻ ꓡꓰ ꓫꓵꓽ ꓫꓵꓽ ꓔ ꓢꓴ ꓕꓲ ꓤꓶꓽ ꓟ ꓬꓰ ꓓꓰ ꓫꓵꓽ ꓟ ꓣꓳ ꓶꓻ ꓔꓯ ꓬꓰ ꓠ ꓗꓷ ꓬꓰ ꓟ ꓕꓲ ꓫꓱꓹ ꓕꓲ ꓡꓰ ꓐꓯ ꓟ ꓑꓶꓸ ꓓꓴ ꓠꓴ ꓮꓸ ꓫꓵ ꓪꓽ ꓢꓯꓹ ꓘꓶꓽ ꓥ ꓥ ꓣꓳ ꓪꓽ ꓢꓯꓹ ꓡꓲ ꓘꓶꓽ ꓤ꓿ ꓮ ꓟ ꓑꓶꓸ ꓓꓴ ꓣꓳ ꓙꓲˍ ꓟ ꓔꓯ ꓠꓽ ꓠꓲ ꓣꓳ ꓖꓳ ꓡꓱ ꓬꓰ ꓔꓬ ꓟ ꓠꓬ ꓮꓽ ꓘꓶꓸ ꓧꓹ ꓟ ꓙꓲˍ ꓟ ꓔꓯ ꓔꓯ ꓢꓳ ꓐꓯˍ ꓟ ꓑꓶꓸ ꓓꓴ ꓣꓳ ꓮꓽ ꓘꓶꓸ ꓙꓲˍ ꓟ ꓕꓲ ꓟ ꓥꓳ ꓐꓯ ꓠꓴ ꓟ ꓠꓯ꓿ ꓮ ꓡꓲ ꓠꓬꓲ ꓗꓴꓸ ꓗꓷ ꓟ ꓕꓲ ꓠꓽ ꓗꓪ ꓠꓽ ꓠꓲ ꓟꓸ ꓒ ꓗꓪ ꓐꓰ ꓟꓸ ꓟꓲ ꓚ ꓖꓶ ꓡꓯꓼ ꓐꓯ ꓢꓲ ꓠꓲ ꓟꓸ ꓟꓲ ꓠꓬ ꓣꓳ ꓢꓲ ꓒꓽ ꓬꓰ-ꓢꓴ ꓐꓯ ꓔ ꓟ ꓐꓯ ꓘꓶꓽ ꓔꓯ ꓟꓴ ꓗꓪ ꓙꓽ ꓖꓶ ꓦ ꓥ ꓟꓲ ꓟꓹ ꓟ ꓦꓬꓼ ꓠꓬꓲ ꓥ ꓟ ꓑꓶꓸ ꓓꓴ ꓟꓹ ꓟ ꓟꓸ ꓟꓲ ꓔꓯ ꓟꓴ ꓗꓪ ꓢꓯꓼ ꓖꓶ ꓡꓯ ꓐꓯ ꓠꓲ ꓐꓯ ꓩꓴ ꓡ ꓔꓯ ꓟꓹ ꓟ ꓔꓯ ꓟꓴ ꓗꓪ ꓣꓳ ꓮꓽ ꓢꓳ ꓐꓯˍ ꓪ ꓡꓰ ꓖꓳ ꓟ ꓔꓯ ꓟꓴ ꓗꓪ ꓢꓯꓼ ꓖꓶ ꓠꓹ ꓟ ꓐꓱ ꓶ ꓔꓲ ꓥ ꓪ ꓐꓯ ꓠꓴ ꓟ ꓟꓳ꓿ ꓥꓪ ꓔꓯ ꓟꓴ ꓗꓪ ꓐꓯ ꓕꓽ ꓟꓬꓽ ꓟꓬꓽ ꓟ ꓠꓽ ꓬꓲ ꓫꓵꓼ ꓥ ꓟ ꓑꓶꓸ ꓓꓴ ꓮꓽ ꓘꓶꓸ ꓚ ꓟꓽ ꓪ꓿ ꓧꓶꓸ ꓕꓯ ꓥꓪ ꓠꓴ ꓬꓲ ꓐꓯꓼ ꓟ ꓬꓲ ꓡꓵ ꓟ ꓕꓲ ꓩꓴ ꓟ ꓠꓽ ꓕꓲ ꓖ ꓕꓲ ꓣꓳ ꓤ ꓕꓲ ꓔꓲ ꓙꓳ ꓪ꓿ ꓥꓪ ꓕꓲ ꓟ ꓠꓬ ꓐꓱ ꓕꓽ ꓐꓳ ꓠꓬꓲ ꓕꓲ ꓟ ꓠꓬ ꓥꓪ ꓔꓬ ꓖꓴ ꓥ ꓫꓵ꓿ ꓟꓸ ꓒ ꓟꓳꓽ ꓟꓽ ꓫꓬꓻ ꓟ ꓦꓬꓼ ꓠꓬꓲ ꓗꓪ ꓟꓸ ꓒ ꓟꓳꓽ ꓐꓲ ꓔ ꓔꓬ ꓟ ꓤ ꓠꓬ ꓖꓳ ꓕꓯ ꓗꓪ ꓐꓰ ꓡ ꓢꓴ ꓕꓲ ꓖ ꓕꓲ ꓣꓳ ꓕꓲ ꓡꓰ ꓔꓲ ꓔꓬ ꓢꓴ ꓟꓽ ꓑꓶꓸ ꓓꓴ ꓠꓲ ꓪꓴ-ꓢ ꓔꓯ ꓫꓸ ꓟꓳ ꓥ꓿ ꓣꓳ ꓧꓪ ꓧꓪ ꓔꓲ ꓢꓯꓸ ꓔꓬ ꓟꓳ ꓟꓽ ꓑꓶꓸ ꓓꓴ 1996 ꓘꓳꓼ ꓗꓪ ꓕꓲ ꓗꓪ ꓔꓬ ꓥꓳ꓿ ꓖꓳ ꓕꓯ ꓣꓳ ꓪꓽ ꓘꓴ ꓦꓲ ꓕꓲ ꓟ ꓡꓰ ꓟꓽ ꓙꓳ ꓢꓰ꓿ ꓣꓱꓽ ꓟꓲ ꓚꓬ ꓦꓲ ꓤ ꓗꓪ ꓘꓴ ꓤ ꓠꓬꓲ ꓠꓬꓲ ꓗꓪ ꓘꓴ ꓤ ꓮ ꓠꓯ ꓖꓳ ꓕꓲ ꓗꓪ ꓐꓰ ꓔ ꓑꓳ ꓡꓳꓸ ꓠꓬꓲ ꓕꓽ ꓪꓴ-ꓢ ꓣꓳ ꓔꓯ ꓧꓳꓽ ꓗꓳꓸ ꓖꓶˍ ꓟ ꓠꓯꓸꓼ ꓗꓪ ꓣꓳ ꓧꓪꓸ ꓧꓪ ꓐꓰ ꓠꓬꓲꓸ ꓠꓬꓲ ꓗꓪ ꓛꓲ ꓕꓱ ꓡꓱ ꓛꓳꓽ ꓒꓯꓹ ꓪ ꓟꓬꓹ ꓕꓲ ꓐꓱ ꓕꓱ ꓡꓱ ꓪꓴ-ꓢ ꓟꓲꓽ ꓗꓪ ꓔ ꓬꓰ ꓔꓬ ꓟ ꓔꓯ ꓟꓳꓻ ꓕꓯ ꓮ ꓠꓯ ꓮꓽ ꓘꓶꓸ ꓓꓵꓽ ꓙꓽ ꓢꓲ ꓬꓰ ꓢꓳꓸ ꓥꓪ ꓑ ꓛꓲ ꓡ ꓕꓽ ꓶ ꓙꓲ ꓗꓪ ꓔꓬ ꓗꓷ ꓟ ꓦꓲ ꓔꓯ ꓗꓷ ꓔꓱꓹ ꓠꓬꓲ ꓗꓹ ꓗꓳꓸ ꓐꓳ ꓤ ꓚ ꓖꓴ ꓕꓲ ꓛꓲ ꓗꓪ ꓗꓷ ꓔꓱꓹ ꓠꓬꓲ ꓧꓶꓸ ꓕꓯ ꓔꓬ ꓗꓷ ꓢꓴ ꓐꓴ ꓔꓯ ꓗꓷ ꓓꓵꓽ ꓙꓽ ꓢꓲ ꓙꓬ ꓠꓬꓲ ꓕꓲ ꓕꓷꓹ ꓠꓽ ꓬꓰ ꓗꓷ ꓥ꓿ ꓣꓳ ꓟꓲ ꓠꓯ ꓗꓪ ꓢꓯꓸ ꓔꓬ ꓕꓯ ꓕꓲ ꓑꓹ ꓤ ꓓꓰꓽ ꓥ ꓐꓷ ꓬꓲꓼ ꓤ ꓠꓬꓲ ꓤ ꓐꓳ ꓖꓳ ꓡꓱ ꓠꓬꓲ ꓮꓽ ꓘꓶꓸ ꓔꓬ ꓕꓲ ꓑꓹ ꓤ ꓗꓪ ꓠꓴ ꓐꓰ ꓔꓬ ꓟ ꓛꓳꓽ ꓒꓯꓹ ꓐꓴ ꓔꓯ ꓠꓽ ꓠꓬꓲ ꓮꓽ ꓘꓶꓸ ꓒꓵꓽ ꓟ ꓚꓬꓹ ꓢꓲ ꓠꓲ ꓙꓻ ꓡꓯꓽ ꓘꓳ ꓓꓴ ꓟ ꓮꓽ ꓘꓶꓸ ꓣꓳ ꓚꓬ ꓥ ꓐꓯ ꓓꓴ ꓟ ꓟꓲ ꓡꓲ ꓟꓽ ꓓ ꓟ ꓣꓳ ꓜꓶꓻ ꓕꓲ ꓑꓹ ꓤ ꓗꓪ ꓣꓳ ꓛꓳꓽ ꓒꓯꓹ ꓐꓴ ꓐꓰ ꓕꓲ ꓔ ꓟꓽ ꓢꓷꓸ ꓢꓷꓸ ꓫꓵꓽ ꓗꓷ ꓠꓲ ꓕꓲ ꓔ ꓔꓬ ꓠ ꓗꓷ ꓡꓳ ꓫꓵꓽ ꓙꓳ ꓡ ꓥꓳ꓿ ꓙꓳꓽ ꓦꓲ ꓗꓪ ꓢꓳ ꓦꓲ ꓗꓪ ꓣꓳ ꓐꓰ ꓟꓽ ꓢꓷꓸ ꓫꓵꓽ ꓗꓷ ꓠꓲ ꓕꓲ ꓔ ꓔꓬ ꓠ ꓗꓷ ꓡꓰ ꓟ ꓡꓰ ꓐꓰ ꓕꓲ ꓝꓲꓸ ꓗꓪ ꓐꓯ ꓡꓯꓽ ꓘꓳ ꓧꓹ ꓡꓯꓽ ꓘꓳ ꓠ ꓗꓷ ꓡꓰ ꓖꓳ ꓕꓯ ꓟꓳꓻ ꓧꓳꓽ ꓪ ꓟꓽ ꓓꓳ꓿ ꓕꓲ ꓟ ꓕꓲ ꓟꓵꓽ ꓙꓰꓳ꓿ ꓖꓳ ꓟ ꓑꓶꓸ ꓓꓴ ꓔꓬ ꓟ ꓙꓲꓽ ꓗꓪ ꓣꓳ ꓔꓬ ꓟ ꓦꓬꓼ ꓠꓬꓲ ꓙꓲꓽ ꓗꓪ ꓘꓶꓻ ꓔꓲ ꓠꓲ ꓣꓳ ꓚꓬ ꓐꓷ ꓐꓯˍ ꓟ ꓕꓱ ꓡꓱ ꓓꓵꓽ ꓙ ꓛꓲ ꓡ ꓪ꓿ ꓪꓴꓸ ꓡꓰ ꓠꓬꓲ ꓠꓬꓲꓸ ꓟꓲ ꓣꓳ ꓟꓹ ꓟ ꓦꓵ ꓦꓬꓼ ꓠꓬꓲ ꓐꓯ Mother's Day ꓐꓯˍ ꓟ ꓠꓽ ꓡꓲ ꓢꓴ ꓪ ꓙꓳ ꓠꓽ ꓡꓰ ꓐꓯ ꓓꓴ ꓟ ꓟꓹ ꓟ ꓦꓬꓼ ꓠꓬꓲ ꓐꓯ ꓐꓯ ꓪ ꓟꓽ ꓢꓷꓸ ꓟꓴ꓿ ꓕꓲ ꓥꓪꓽ ꓦ ꓕꓲ ꓟ ꓗꓪ ꓬꓲ ꓪꓽ ꓕꓲ ꓟꓲ ꓠꓯ ꓗꓪ ꓖꓳ ꓡꓰ ꓐꓯ ꓔꓬ ꓟꓹ ꓟ ꓦꓬꓼ ꓠꓬꓲ ꓥꓳ ꓐꓰ ꓐꓯˍ ꓟ꓿ ꓪꓴꓸ ꓡꓰ ꓗꓷ ꓢꓲꓽ ꓫꓬ ꓔꓳ ꓗꓪ ꓥꓪ ꓧꓪ ꓠꓬꓲ ꓔꓯ ꓟꓹ ꓟ ꓦꓬꓼ ꓠꓬꓲ ꓗꓪ ꓟꓹ ꓟ ꓦꓬꓼ ꓠꓬꓲ ꓐꓰ ꓢꓲ ꓑꓮꓲ ꓬꓰ ꓗꓷ ꓫꓵꓽ ꓛꓳ ꓞꓲ ꓛꓳ ꓑꓶ ꓠꓯꓸ ꓗꓪ ꓟ ꓛꓳ ꓟꓹ ꓟ ꓟꓹ ꓟꓲ ꓚ ꓟꓸ ꓖꓶ ꓡꓯ ꓐꓯ ꓢꓲ ꓠꓲ ꓧꓪ ꓠꓬꓲ ꓟꓲ ꓠꓬꓲ ꓫꓵꓽ ꓮ ꓡꓲ ꓗꓪ ꓙꓳˍ ꓥ ꓝꓲ ꓐꓯ ꓢꓲ ꓠꓲ ꓬꓲ ꓚꓰꓹ ꓪꓴꓸ ꓕꓳ ꓗꓪ ꓛꓲ ꓟꓳꓸ ꓖꓶ ꓓꓴ ꓕꓳ ꓗꓪ ꓛꓲ ꓪꓴꓽ ꓖꓶ ꓠꓲ ꓕꓲ ꓟꓸ ꓤ ꓖꓶ ꓟꓽ ꓟꓳꓼ꓿ ꓖꓳ ꓐꓯ ꓣꓳ ꓠꓬꓲ ꓟꓬ ꓫꓵꓽ ꓫꓸ ꓕꓲ ꓓꓴ ꓥ ꓡ꓿ ꓖꓳ ꓡꓱ ꓥ ꓟꓲ ꓢꓲꓽ ꓫꓬ ꓔꓳ ꓗꓪ ꓮꓽ ꓘꓶꓸ ꓣꓳ ꓚꓬ ꓟ ꓠꓽ ꓠꓲ ꓠꓴ ꓟꓹ ꓟ ꓐꓹ ꓐ ꓔꓯ ꓒꓵꓽ ꓠ ꓗꓹ ꓟ ꓠꓽ ꓠꓲ ꓮꓽ ꓘꓶꓸ ꓙꓳˍ ꓟ ꓖꓳ ꓟ ꓥꓳ꓿ ꓣꓳ ꓟꓹ ꓟ ꓦꓰꓼ ꓠꓬꓲ ꓗꓪ ꓣꓳ ꓢꓳ ꓠ ꓗꓹ ꓟ ꓠꓬ ꓖꓳ ꓡꓱ ꓫꓵꓽ ꓔꓯ ꓔꓲ ꓥ ꓟ ꓡꓰ ꓫꓱꓹ ꓥ ꓟꓯ ꓠꓴ꓿ ꓪꓴꓸ ꓡꓰ ꓖꓶ ꓥꓪ ꓮꓽ ꓢꓳ ꓪꓯꓼ ꓪ ꓡꓰ ꓪꓴꓸ ꓓꓽ ꓟꓸ ꓟꓲ ꓖꓶ ꓡ ꓖꓶ ꓮ ꓡꓲ ꓫꓵꓽ ꓟꓸ ꓟꓲ ꓚ ꓐꓯ ꓐꓰ ꓠꓲ ꓣꓳ ꓘꓴ ꓢꓳ ꓟꓸ ꓐ ꓔꓯ ꓓꓰꓽ ꓓ ꓬꓲ ꓖꓶ ꓠꓴ ꓓꓵꓽ ꓙꓽ ꓟ ꓚ ꓐꓯˍ ꓟ ꓑꓶꓸ ꓓꓴ ꓮ ꓟꓶ ꓒꓬꓱꓼ ꓞꓹ ꓟ ꓫꓵꓽ ꓪꓴ ꓔꓯ ꓙ ꓖꓶ ꓔ ꓫꓵꓽ꓿ ꓟꓹ ꓟ ꓦꓲ ꓦꓬꓼ ꓠꓬꓲ ꓔꓯ ꓥꓪ ꓖꓼ ꓘꓶꓸ ꓖꓶ ꓫꓵꓽ ꓮꓽ ꓘꓶꓸ ꓣꓳ ꓖꓶ ꓠꓲꓹ ꓟ ꓪꓴꓸ ꓡꓰ ꓟꓽ ꓟꓽ ꓐ ꓐꓯ ꓠꓽ ꓔ ꓟꓽ ꓢꓷ꓿ ꓮꓽ ꓘꓶꓸ ꓬꓲꓻ ꓠꓲꓹ ꓟꓽ ꓫꓵꓽ ꓫꓵꓽ ꓮꓽ ꓗ ꓟ ꓡꓰ ꓐꓰ ꓗꓹ ꓟ ꓠꓬ ꓙꓰ ꓥ ꓐꓯ ꓔ꓿ ꓟꓹ ꓟ ꓦꓬꓼ ꓠꓬꓲ ꓠꓯꓸꓼ ꓗꓪ ꓬꓲꓻ ꓠꓲꓹ ꓟꓽ ꓥꓪ ꓠꓯꓸꓼ ꓗꓪ ꓮ ꓔꓯ ꓟꓽ ꓠꓲꓹ ꓒꓴˍ ꓟ ꓠꓬꓲꓽ ꓘꓶꓽ ꓙꓳˍ꓿ ꓕꓲ ꓠꓽ ꓠꓲ ཚོ་ལུས་ꓟ ꓐꓱ ꓶ ꓠꓲꓹ ꓟ ꓫꓸ ꓞꓲ ꓠꓲꓹ ꓟ ꓫꓸ ꓟꓹ ꓟ ꓟꓽ ꓪ ꓘꓴ ꓢꓴ ཚོ་ལུས་ꓮꓽ ꓘꓶꓸ ꓙꓳˍ꓿ ꓦꓲ ꓘꓴꓽ ꓗꓪ ꓥ ꓟꓽ ꓥ ꓠꓴ ꓪꓽ ꓐꓯ ꓟꓹ ꓟ ꓟꓽ ꓪ ꓘꓴ ꓥ ꓟꓲ ꓦꓲ ꓙꓳ ꓢꓴ ꓥ ꓫꓵ꓿ ꓣꓳ ꓬꓲ ꓪꓽ ꓐꓱ ꓶ ꓓꓵꓽ ꓙꓽ ꓙꓽ ꓪ꓿ ꓕꓲ ꓧꓪꓹ ꓧꓪ ꓮꓽ ꓠꓱ ꓦꓬꓼ ꓠꓬꓲ ꓗꓪ ꓟꓲꓽ ꓙ ꓒ ꓐꓴ ꓡꓰ ꓐꓱ ꓖꓶˍ ꓟ ꓡꓯꓼ ꓫꓴ ꓠꓯꓸꓼ ꓗꓪ ꓟꓶꓽ ꓛꓵꓽ ꓟ ꓐꓴ ꓦꓲ ꓟꓽ ꓙꓳ ꓢꓴ ꓜꓽ ꓖꓴ ꓟꓽ ꓙꓳ ꓢꓴ ꓐꓯ ꓠꓽ ꓔ ꓦꓲ ꓟꓽ ꓙꓳ ꓢꓴ ꓐꓯˍ ꓟ ꓠꓬ ꓜꓽ ꓖꓴ ꓟꓽ ꓙꓳ ꓢꓴ ꓔꓯ ꓟꓽ ꓪ ꓐꓱ ꓖꓶ ꓪ ꓟ ꓡꓰ ꓐꓰ ꓟꓽ ꓪ ꓐꓱ ꓖꓶ ꓪ ꓔꓯ ꓟꓶꓽ ꓛꓵꓽ ꓟ ꓐꓴ ꓠꓲꓹ ꓟ ꓫꓸ ꓙꓳ ꓪ ꓟ ꓡꓰ ꓐꓰ ꓣꓳ ꓟꓹ ꓟ ꓦꓬꓼ ꓠꓬꓲ ꓠꓬꓹ ꓔ ཚོ་ལུས་ꓟ ꓐꓴ ꓠꓲꓹ ꓟ ꓫꓸ ꓡꓰ ꓥ ꓢꓷ꓿ ꓠꓬꓲ ꓟ ꓕꓲ ꓟ ꓮꓸ ꓫꓵ ꓪꓴꓸ ꓠꓬꓲ ꓟꓹ ꓟ ꓦꓬꓼ ꓠꓬꓲ ꓬꓲ ꓔꓯ ꓐꓹ ꓐ ꓦꓬꓼ ꓠꓬꓲ ꓔꓯ ꓔ ꓟꓽ ꓬꓰˍ ꓥ꓿ ꓐꓹ ꓐ ꓐꓰ ꓟꓹ ꓟ ꓦꓬꓼ ꓠꓬꓲ ꓔꓯ ꓔ ꓬꓰˍ ꓐꓯ ꓠꓽ ꓧꓹ ꓥ ꓢꓷ꓿ ꓥꓪ ꓠꓴ ꓪꓽ ꓔꓯ ꓠ ꓠꓬꓲ ꓠꓲ ꓐꓹ ꓐ ꓟꓽ ꓙꓳ ꓠꓬ ꓟꓹ ꓟ ꓟꓲ ꓘꓴ ꓪ ꓓꓻ ꓡ꓿ ꓐꓹ ꓐ ꓟꓽ ꓙꓳ ꓞꓳ ꓑ ꓟꓽ ꓙꓳ ꓠꓬ ꓟꓹ ꓟ ꓟꓲ ꓘꓴ ꓪ ꓓ ꓡ ꓠꓴ ꓕꓱ ꓡꓱ ꓐꓯ ꓟ ꓓꓳ ꓤ ꓟꓶ ꓤ ꓪꓴ ꓠꓲꓹ ꓟ ꓫꓸ ꓡꓰ ꓥ ꓢꓲ ꓟꓹ ꓟ ꓫꓵ ꓪꓴ ꓢꓲ ꓫꓬ ꓕꓳ ꓗꓪ ꓚꓳ ꓣꓳ ꓔꓲ ꓤ ꓕꓱ ꓡꓱ ꓥꓪ ꓠꓽ ꓠꓲ ꓕꓱ ꓡꓱ ꓕꓲ ꓫꓵꓽ ꓫꓵꓽ ꓟ ꓗꓪ ꓕꓱ ꓡꓱ ꓮꓽ ꓚꓲ ꓕꓱ ꓡꓱ ꓐꓯ ꓠꓲꓹ ꓫꓵ ꓟ ꓑꓳ ꓓꓴ ꓕꓱ ꓡꓱ ꓐꓯ ꓠꓬꓲ ꓠꓴ ꓪꓽ ꓠꓲꓹ ꓟ ꓕꓽ ꓫꓸ ꓟ ꓥ꓿ ꓐꓹ ꓐ ꓟꓽ ꓙꓳ ꓥ ꓠꓬ ꓞꓳ ꓑ ꓟꓽ ꓙꓳ ꓠꓬ ꓟꓹ ꓟ ꓟꓲ ꓟꓲ ꓓꓳꓽ ꓕꓱ ꓟ ꓘꓴ ꓪ ꓟ ꓓ ꓪ ꓟ ꓑꓶꓸ ꓓꓴ ꓖꓶ ꓕꓲ ꓟ ꓥꓳ꓿ ꓖꓳ ꓡꓱ ꓥ ꓟꓲ ꓮꓽ ꓢꓳ ꓐꓯ ꓗꓷ ꓟ ꓡꓰ ꓐꓰ ꓣꓳ ꓟꓹ ꓟ ꓕꓱ ꓟ ꓠꓬ ꓢꓲꓽ ꓫꓬ ꯊꓳ ꓪꓴꓽ ꓗꓪ ꓐꓯˍ ꓟ ꓡꓰ ꓟꓽ ꓞꓲ ꓮꓽ ꓘꓶꓸ ꓒꓵꓽˍ ꓟ ꓕꓲ ꓟ ꓥꓳ꓿ ꓣꓳ ꓪꓴ-ꓢ ꓐꓯ ꓘꓶ ꓟꓽ ꓢꓷꓸ ꓢꓴ ꓪꓽˍ ꓟꓲ ꓟꓹ ꓟ ꓔꓯ ꓒꓵꓽˍ ꓟ ꓠꓽ ꓠꓲ ꓛꓲ ꓝꓲꓸ ꓖꓶ ꓢꓲ ꓠꓲ ꓪꓴꓸ ꓓꓵ ꓕꓱꓼ ꓗꓪ ꓛꓲ ꓒꓵꓽˍ ꓥ꓿ ꓮꓽ ꓘꓶꓸ ꓪꓴꓽˍ ꓟ ꓦꓲ ꓘꓴꓽ ꓗꓪ ꓮꓽ ꓘꓶꓸ ꓪꓴꓽˍ ꓟ ꓠꓵꓻ ꓠꓲꓹ ꓠꓵꓻ ꓠꓲꓹ ꓬꓲ ꓚꓰ ꓠꓵꓻ ꓠꓲꓹ ꓜꓲ ꓘꓴꓻ ꓕꓱ ꓟ ꓠꓬ ꓟꓹ ꓟ ꓥꓳ꓿ ꓢꓲꓽ ꓫꓬ ꯊꓳ ꓪꓴꓽ ꓗꓪ ꓖꓳ ꓡꓱ ꓔꓲ ꓥꓳ꓿ ꓖꓳ ꓡꓱ ꓟꓲ ꓟꓹ ꓟ ꓦꓬꓼ ꓠꓬꓲ ꓐꓯ ꓕꓲ ꓟꓹ ꓟ ꓔꓯ ꓐꓯ ꓠꓲꓹ ꓫꓵˍ ꓫꓵꓽ ꓥ꓿ ꓟꓹ ꓟ ꓔꓯ ꓟꓳꓸ ꓐꓯ ꓕꓽ ꓠꓬ ꓮꓽ ꓘꓶꓸ ꓒꓵꓽˍ ꓟ ꓥ ꓪ꓿ ꓬꓲ ꓪꓴꓸ ꓢꓳ ꓕꓳ ꓪꓴꓽ ꓗꓪ ꓟꓲ ꓠꓴ ꓮꓸ ꓐ ꓠꓴ ꓮꓸ ꓟ ꓔꓯ ꓮꓽ ꓘꓶꓸ ꓒꓵꓽ ꓔꓲ ꓐꓯ ꓥ ꓪ꓿ ꓪꓴꓸ ꓟ ꓑꓳꓸ ꓓꓴ ꓣꓳ ꓕꓱ ꓡꓱ ꓟꓹ ꓟ ꓦꓬꓼ ꓠꓬꓲ ꓬꓰˍ ꓟ ꓟꓲ ꓮꓽ ꓘꓶꓸ ꓙꓲˍ ꓟ ꓕꓲ ꓟ ꓥꓳ꓿ ꓖꓳ ꓡꓱ ꓠꓬꓲ ꓟꓹ ꓟ ꓣꓱꓽ ꓢꓴ ꓐꓴ ꓣꓳ ꓦꓬꓼ ꓠꓬꓲ ꓕꓱ ꓟ ꓛꓲ ꓡ ꓕꓯ ꓤ ꓠꓱ ꓐꓴ ꓐꓱ ꓶ ꓦꓲ ꓢꓲ ꓒꓽ ꓐꓱ ꓶ ꓮꓽ ꓘꓶꓸ ꓙꓲˍ ꓟ ꓶ ꓥꓳ ꓙꓱꓽ ꓖꓶ ꓓꓴ ꓖꓶ ꓙꓳ ꓠ ꓔ ꓥ ꓐꓯ ꓓꓴ ꓟ ꓕꓲ ꓒꓳꓹ ꓗꓪ ꓪꓴꓸ ꓡꓰ ꓢꓳ ꓓꓴ ꓢꓳ ꓓꓴ ꓙꓳˍ ꓥ꓿ ꓖꓳ ꓡꓱ ꓠꓬꓲ ꓣꓳ ꓮ ꓡꓲ ꓕꓲ ꓣꓳ ꓖꓶ ꓟꓹ ꓟ ꓙꓳ ꓢꓴ ꓥ ꓟꓽ ꓥ꓿ ꓟꓹ ꓟ ꓙꓳ ꓢꓴ ꓮꓽ ꓓꓲ ꓥꓳ꓿ ꓟꓹ ꓟ ꓟꓽ ꓙꓳ ꓠꓬ ꓣꓳ ꓟꓽ ꓙꓳ ꓡ꓿ ꓟꓹ ꓟ ꓟꓽ ꓙꓳ ꓠꓬ ꓣꓳ ꓡ ꓞꓳ ꓟꓽ ꓖꓪ ꓡ꓿ ꓮ ꓟ ꓑꓶꓸ ꓓꓴ ꓮꓽ ꓘꓶꓸ ꓒꓵꓽˍ ꓥ ꓐꓯ ꓓꓴ ꓟ ꓥꓳ꓿ ꓖꓳ ꓡꓱ ꓥ ꓟꓲ ꓕꓱ ꓟ ꓗꓪ ꓞꓳ ꓚꓬꓹ ꓕꓯ ꓮꓽ ꓢꓳ ꓐꓯ ꓗꓷ ꓟ ꓡꓰ ꓐꓰ ꓣꓳ ꓮ ꓡꓲ ꓐꓯ ꓟꓹ ꓓ ꓢꓲ ꓓꓰꓹ ꓗꓪ ꓚ ꓟꓲꓽ ꓮꓽ ꓘꓶꓸ ꓙꓳˍ꓿ ꓟꓹ ꓟ ꓟꓽ ꓙꓳ ꓢꓴ ꓪꓴ ꓜꓲꓼ ꓓꓴ ꓗꓪ ꓟꓽ ꓜꓲꓼ ꓡꓳ ꓫꓵꓽ ꓚ ꓟꓲꓽ ꓮꓽ ꓘꓶꓸ ꓙꓳˍ꓿ ꓠꓲꓹ ꓟ ꓠꓻ ꓓꓴ ꓥꓳ ꓥ꓿ ꓮ ꓠꓱ ꓗꓪ ꓧꓹ ꓠꓽ ꓕꓱ ꓕꓲ ꓣꓳ ꓜꓲꓼ ꓓꓴ ꓗꓪ ꓟꓽ ꓪ ꓜꓲꓼ ꓠꓲꓹ ꓟ ꓘꓶꓸ ꓫꓸ ꓑꓮꓲ ꓬꓲ ꓔꓯ ꓢꓴ ꓠꓽ ꓗꓹ ꓛꓲ ꓫꓱꓹ ꓖꓶ ꓔꓬ ꓟꓲ ꓓꓳꓽ ꓖꓶ ꓔꓬ ꓫꓬꓻ ꓬꓲ ꓡꓳ ꓗꓪ ꓮꓽ ꓘꓶꓸ ꓟꓲ ꓓꓳꓽ ꓖꓶ ꓔꓬ ꓥ ꓟꓲ ꓬꓲ ꓠꓽ ꓙꓳ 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 ꓡꓳ ꓘꓴꓽ ꓬꓯꓼ ꓢꓲ ꓙꓳ ꓡꓳ ꓘꓴꓽ ꓗꓪ ꓙꓳ ꓠꓲꓹ ꓜꓲ ꓒ ꓡ ꓡꓳ ꓘꓴꓽ ꓗꓪ ꓙꓰ ꓢꓲ ꓥꓳ ꓠꓬ ꓮ ꓟ ꓟ ꓥ ꓧꓹ ꓠꓽ ꓥ ꓫꓵ ꓮ ꓕꓯ ꓠꓽ ꓬꓲ ꓖꓶ ꓖꓳ ꓕꓲ ꓦꓬꓼ ꓠꓬꓲ ꓗꓪ ꓮ ꓠꓱ ꓦꓬꓼ ꓠꓬꓲ ꓗꓪ ꓠꓬ ꓞꓳ ꓡꓱ ꓞꓳ ꓡꓱ ꓟ ꓟꓹ ꓟ ꓟꓽ ꓪ ꓘꓴ ꓢꓴ ꓠꓬ ꓑꓮꓲ ꓗꓪ ꓟꓽ ꓪ ꓔ ꓫꓵꓽ ꓫꓵ ꓔ ꓖꓶ ꓔ ꓪ ꓟꓽ ꓓ ꓒꓵꓽˍ ꓟ ꓜ ꓟꓶ ꓜ ꓕꓲ ꓣꓳ ꓟꓽ ꓢꓪ ꓫꓵꓽ ꓫꓵ꓿ ꓖꓳ ꓡꓱ ꓥ ꓟꓲ ꓠ ꓠꓹ ꓟ ꓣꓳ ꓢꓲ ꓒꓽ ꓬꓰ-ꓢꓴ ꓗꓪ ꓐꓰ ꓖꓳ ꓡꓱ ꓟꓽ ꓢꓳ꓿ ꓮꓽ ꓙꓵ ꓔꓯ ꓕꓲ ꓡꓬ ꓟꓹ ꓟ ꓚꓬꓹ ꓖꓶ ꓗꓷ ꓠꓬꓲ ꓪꓴ-ꓢ ꓔꓯ ꓫꓸ ꓟꓳ ꓥ ꓟꓽ ꓥ꓿ ꓪꓴ-ꓢ ꓔꓯ ꓫꓸ ꓟꓳ꓿ ꓞꓳ ꓡꓱꓽ ꓟ ꓟꓽ ꓐꓯ ꓟꓹ ꓟ ꓣꓱꓽ ꓢꓴ ꓟꓽ ꓐꓯ ꓮꓽ ꓙꓵ ꓠꓬ ꓕꓲ ꓡꓬ ꓒꓵꓽˍ ꓟ ꓜꓽ ꓟꓶ ꓜꓽ ꓢꓲ ꓒꓽ ꓦꓲ ꓗꓪ ꓣꓱꓽ ꓙ ꓒꓵꓽˍ ꓟ ꓜꓽ ꓟꓶ ꓜꓽ ꓚꓬꓹ ꓗꓷꓳ꓿ ꓠꓱ ꓦꓬꓼ ꓠꓬꓲ ꓗꓪ ꓠꓬ ꓞꓳ ꓡꓱꓽ ꓟ ꓠꓬ ꓜꓲꓼ ꓓꓴ ꓗꓪ ꓔ ꓪ ꓟꓽ ꓓ꓿ ꓖꓳ ꓡꓱ ꓟꓲ ꓢꓲ ꓒꓽ ꓬꓰ-ꓢꓴ ꓗꓪ ꓐꓰ ꓕꓱ ꓡꓱ ꓬꓰ ꓖꓶ ꓡ ꓠꓬꓲ ꓣꓳ ꓟꓹ ꓟ ꓫꓵꓽ ꓐꓴ ꓦꓲ ꓙꓳ ꓢꓴ ꓐꓴ ꓮꓽ ꓙꓵ ꓠꓬ ꓪꓴ-ꓢ ꓔꓯ ꓫꓸ ꓟꓳ ꓐꓯ ꓪ ꓟ ꓕꓲ ꓟ ꓖꓳ ꓡꓱ ꓟꓲ ꓪꓴ-ꓢ ꓐꓯ ꓘꓶ ꓟꓽ ꓢꓷꓸ ꓢꓴ ꓐꓴ ꓠꓬ ꓜꓲꓼ ꓓꓴ ꓗꓪ ꓗꓷ ꓔ ꓠꓲꓹ ꓟꓽ ꓫꓵ ꓪ ꓕꓲ ꓫꓵ ꓟꓽ ꓓ ꓢꓲ ꓓꓯ ꓠꓬ ꓲ ꓕꓽ ꓢꓴ ꓐꓴ ꓟꓸ ꓒ ꓘꓰ ꓠꓲ ꓐꓯ ꓗꓪ ꓲ-ꓕ-ꓠꓯ-ꓫꓲ-ꓠꓯ ꓕꓲ ꓟꓲ ꓠꓯ ꓗꓪ ꓬꓰ ꓔꓬ ꓟꓹ ꓟ ꓙꓳ ꓢꓴ ꓔꓯ ꓡꓯꓼ ꓫꓴ ꓕꓱ ꓖꓶ ꓔꓬ ꓬꓲ ꓤ ꓐꓴ ꓠꓬ ꓡꓯꓼ ꓫꓴ ꓖꓶ ꓩꓴ ꓡ ꓬꓲ ꓟꓲ ꓠꓯ ꓡꓯꓼ ꓫꓴ ꓖꓶ ꓩꓴ ꓡ ꓤ ꓠꓱ ꓟꓽ ꓙꓳ ꓢꓴ ꓮꓽ ꓟꓬꓲ ꓖꓶ ꓢꓴ ꓟꓽ ꓙꓳ꓿ ꓮ ꓟꓽ ꓐꓯ ꓪ ꓢꓴ ꓕꓲ ꓟꓯꓹ ꓟꓽ ꓙꓳ꓿ ꓥꓪ ꓡꓰ ꓠꓬꓲ ꓥꓪ ꓘꓶꓸ ꓔ ꓠꓲꓹ ꓟꓽ ꓫꓬ ꓐꓯ ꓠꓴ ꓮꓽ ꓢꓳ ꓐꓯ ꓪ ꓥꓪ ꓓꓰꓽ ꓐꓯ ꓥꓪ ꓟꓸ ꓒ ꓪꓴ ꓔꓲ ꓖ ꓔꓲ ꓣꓳ ꓓꓰ ꓐꓯ ꓙꓳ꓿ ꓥꓪ ꓡꓰ ꓟꓲ ꓪꓴ-ꓢ ꓐꓯ ꓘꓶ ꓗꓪ ꓣꓳ ꓡꓯꓼ ꓫꓵ ꓡꓳꓸ ꓠꓬꓲ ꓡꓯ꓿ ꓕꓲ ꓘꓶꓽ ꓣꓳ ꓟꓹ ꓟ ꓕꓲ ꓘꓶꓽ ꓚꓲ ꓒꓵꓽˍ ꓟ ꓣꓳ ꓟꓹ ꓟ ꓣꓳ ꓔꓯ ꓦꓲ ꓢꓴ ꓟꓹ ꓟ ꓕꓲ ꓕꓲ ꓟ ꓣꓳ ꓦꓲ ꓘꓴꓽ ꓗꓪ ꓟ ꓣꓳ ꓔꓯ ꓣꓱꓽ ꓙ ꓢꓴ ꓟꓹ ꓟ ꓗꓪ ꓐꓰ ꓣꓳ ꓙꓳ ꓡ ꓟ ꓣꓳ ꓔꓬ ꓟꓶˍ ꓟ ꓑꓶꓸ ꓓꓴ ꓠꓬꓲ ꓟꓹ ꓟ ꓠꓴ ꓜꓲ ꓙꓳ ꓟꓬ ꓙꓳ ꓝꓲ ꓐꓯ ꓕꓲ ꓘꓶꓽ ꓣꓳ ꓞꓳ ꓑ ꓤ ꓪꓴ ꓠꓲ ꓟꓹ ꓟ ꓣꓱꓽ ꓢꓴ ꓪ ꓙꓲ ꓩꓴ ꓠꓲ ꓮꓽ ꓢꓳ ꓔꓴ ꓡ ꓢꓴ ꓕꓲ ꓜꓴ ꓟ ꓠꓲ ꓣꓳ ꓕꓲ ꓘꓶꓽ ꓐꓯ ꓡꓯ꓿ ꓟꓹ ꓟ ꓠꓴ ꓜꓲ ꓙꓳ ꓟꓬ ꓙꓳ ꓶꓼ ꓙꓳ ꓫꓱꓹ ꓙꓳ ꓝꓲ ꓐꓯ ꓡꓯ ꓡꓯ꓿ ꓟꓹ ꓟ ꓶꓼ ꓙꓳ ꓫꓱꓹ ꓙꓳ ꓝꓲ꓿ ꓮ ꓟ ꓕꓲ ꓧꓪ ꓟꓹ ꓟ ꓠꓴ ꓟꓹ ꓟ ꓠꓴ ꓜꓶꓻ ꓙꓳ ꓟꓬ ꓙꓳ ꓝꓲ꓾ ꓶꓼ ꓙꓳ ꓫꓱꓹ ꓙꓳ ꓝꓲ꓿ ꓤ ꓟꓹ ꓟ ꓣꓱꓽ ꓢꓴ ꓐꓴ ꓠꓬ ꓮ ꓟꓯ ꓐꓯ ꓡ ꓥ꓿ ꓮꓽ ꓘꓶꓸ ꓒꓵꓽ ꓟ ꓥꓳ꓿ ꓣꓳ ꓟꓹ ꓟ ꓕꓲ ꓗꓪ ꓟꓽ ꓔꓬ ꓟꓲ ꓣꓳ ꓟ ꓝꓲ ꓟꓵꓽ ꓗꓪ ꓔꓬ ꓢꓴ ꓕꓲ ꓗ ꓗ ꓔꓬ ꓢꓴ ꓮꓽ ꓙꓵ ꓐꓴ ꓐꓱ ꓶ ꓥꓳ ꓙꓱꓽ ꓖꓶ ꓠ ꓔ ꓟꓹ ꓟ ꓔꓯ ꓣꓳ ꓜꓶꓻ ꓙꓳ ꓟꓬ ꓙꓳ ꓝꓲ ꓧꓪꓸ ꓧꓪ ꓢꓯꓸ ꓔꓬ ꓟꓶ ꓝꓲ ꓶꓼ ꓙꓳ ꓫꓱꓹ ꓙꓳ ꓝꓲ ꓐꓯˍ ꓟ ꓥ꓿ ꓣꓳ ꓟꓹ ꓟ ꓗꓪ ꓐꓰ ꓙꓳ ꓡ ꓟ ꓥ ꓪ꓿ ꓮ ꓟꓶ ꓣꓳ ꓕꓲ ꓘꓶꓽ ꓗꓪ ꓕꓲ ꓒꓲꓼ ꓠꓬꓲ ꓕꓲ-ꓟꓳ-ꓕꓲ-ꓪꓴ ꓕꓳ 1 ꓕꓱ 4 ꓝꓲꓸ 6 ꓝꓲꓸ ꓗꓪ ꓣꓳˍ ꓟ ꓔꓯ ꓣꓳ ꓢꓲꓽ ꓫꓬ ꓕꓳ ꓶ ꓗꓪ ꓡꓰ ꓐꓯ ꓔ ꓟ ꓔꓯ ꓕꓲ ꓘꓶꓽ ꓡꓳꓸ ꓠꓬꓲ ꓡꓯ꓿ ꓠꓬꓲ ꓕꓲ-ꓟꓳ-ꓕꓲ-ꓪꓴ ꓕꓳ ꓶ 1 ꓕꓱ 4 ꓝꓲꓸ ꓕꓳ ꓶ ꓟꓽ ꓙꓳ ꓢꓴ ꓟꓬꓽ ꓠꓬꓲ ꓥꓪ ꓗꓸ ꓠꓯꓸ ꓢꓲ ꓗꓪ ꓐꓯ ꓡꓯ꓿ ꓠꓴ ꓟꓬ ꓐꓲ ꓔꓯ ꓓꓵꓽ ꓙ ꓛꓲ ꓡ ꓕꓯ ꓥꓪ ꓗꓹ ꓛꓲ ꓠꓲꓹ ꓐꓲ ꓡꓰ ꓠꓹ ꓟ ꓠꓴ ꓔꓯ ꓢꓲꓽ ꓙꓬ ꓟꓳꓻ ꓠꓲꓹ ꓫꓵ ꓔꓬ ꓡꓳ꓿ ꓠꓴ ꓠꓲꓹ ꓗꓪ ꓓꓯꓹ ꓟ ꓠꓲꓹ ꓟ ꓠꓬꓲꓽ ꓔꓱꓹ ꓟꓽ ꓙꓳˍ ꓟ ꓙꓲ ꓠꓲꓹ ꓔꓯˍ ꓟꓲ ꓥꓪ ꓧꓪꓸ ꓛꓲ ꓡ ꓡꓳ꓿ ꓙꓲ ꓠꓲꓹ ꓕꓱ ꓟ ꓠꓬ ꓧꓶꓸ ꓕꓯ ꓡꓰ ꓠꓴ ꓮꓸ ꓬꓯꓼ ꓑꓯꓹ ꓡꓳꓹ ꓬꓰˍ ꓐꓰ ꓠꓴ ꓟꓹ ꓟ ꓬꓴ ꓠꓲ ꓢꓶ ꓠꓯꓸꓼ ꓗꓪ ꓓꓯꓹ ꓡꓳ꓿ ꓠꓴ ꓠꓯꓸꓼ ꓗꓪˍ ꓟꓲ ꓓꓯꓹ ꓡꓳ ꓐꓰ ꓥꓪ ꓦ ꓡꓱ ꓐꓳˍ ꓡꓳ꓿ ꓫꓱꓸ ꓖꓶ ꓒꓵꓽˍ ꓟ ꓟꓹ ꓟ ꓣꓱꓽ ꓢꓴ ꓐꓯˍ ꓟ ꓕꓲ ꓘꓶꓽ ꓥꓳ ꓕꓲ ꓟ꓿ ꓖꓳ ꓠꓬꓲ ꓫꓱꓸ ꓖꓶ ꓒꓵꓽˍ ꓟ ꓟꓹ ꓟ ꓣꓱꓽ ꓢꓴ ꓣꓳ ꓪꓴ-ꓢ ꓤ ꓠꓱ ꓐꓴ ꓬꓲꓻ ꓙꓲꓽ ꓙꓳˍ ꓟ ꓬꓲ ꓪꓴꓸ ꓕꓲ ꓟ ꓥꓳ꓿ ꓟꓹ ꓟ ꓣꓱꓽ ꓢꓴ ꓠꓬ ꓫꓱꓸ ꓖꓶ ꓒꓵꓽˍ ꓟ ꓟꓶ ꓒꓵꓽˍ ꓡꓳ꓿ ꓮꓽ ꓢꓳ ꓣꓳ ꓬꓲ ꓪꓴꓸ ꓕꓲ ꓗꓪ ꓐꓯ ꓖꓳ ꓣꓳ ꓟꓹ ꓟ ꓔꓯ ꓫꓱꓸ ꓖꓶ ꓠ ꓗꓹ꓾ ꓟꓹ ꓟ ꓔꓯ ꓟꓲ ꓓꓳꓽ ꓖꓶˍ ꓟ ꓕꓱ ꓟ ꓠꓬ ꓟꓹ ꓟ ꓠꓬ ꓫꓱꓸ ꓖꓶ ꓒꓵꓽˍ ꓟ ꓥ꓿ ꓖꓳ ꓢꓲ ꓟꓹ ꓟ ꓣꓱꓽ ꓢꓴ ꓐꓴ ꓫꓱꓸ ꓖꓶ ꓒꓵꓽˍ ꓟ ꓟꓶ ꓒꓵꓽ ꓢꓴ ꓐꓴ ꓮ ꓡꓲ ꓫꓵꓽ ꓕꓳ ꓶ ꓗꓪ ꓙꓳˍ ꓥ ꓐꓯ ꓓ ꓬꓲꓻ ꓠꓴ ꓢꓶ ꓐꓯ ꓢꓴ ꓟ ꓝꓮꓲ ꓠꓬ ꓡꓳꓹ ꓬꓰ ꓐꓯ ꓢꓴ ꓟ ꓕꓲ ꓔꓶ ꓠꓬ ꓮꓽ ꓘꓶꓸ ꓫꓱꓸ ꓖꓶ ꓒꓵꓽ ꓟ ꓑꓶꓸ ꓓꓴ ꓮꓽ ꓠꓱ ꓗꓪ ꓟ ꓪꓴ-ꓢ ꓟꓲꓽ ꓬꓰ ꓢꓴ ꓐꓴ ꓝꓲ ꓓꓴ ꓒꓳ-ꓡꓳ ꓥ ꓟꓲ ꓬꓲ ꓪꓽ ꓔꓯ ꓫꓱꓸ ꓖꓶˍ ꓐꓷ꓿ ꓮ ꓡꓲ ꓑꓶꓸ ꓠꓴ ꓫꓱꓸ ꓖꓶˍ ꓥ ꓐꓯ ꓓ ꓙꓲ ꓠꓲꓹ ꓗꓪ ꓪꓴ-ꓢ ꓐꓯ ꓘꓶꓽ ꓗꓪ ꓦ ꓡꓱ ꓐꓳ ꓐꓳ ꓐꓰ ꓡꓲ ꓑꓸ ꓐꓰ ꓣꓳ ꓤ ꓔꓯ ꓟꓸ ꓖꓶ ꓐ ꓡ ꓢꓴ꓾ ꓤ ꓠꓱ ꓐꓴ ꓔꓯ ꓧꓳꓽ ꓟꓳꓸ ꓖꓶ ꓐ ꓡ ꓢꓴ ꓥ ꓫꓵ꓿ ꓬꓴ ꓠꓴ ꓢꓶ ꓕꓲ ꓣꓳ ꓠꓬ ꓕꓲ-ꓟꓳ-ꓕꓲ-ꓪꓴ ꓬꓲ ꓟꓹ ꓟ ꓥ ꓢꓲ ꓕꓲ-ꓟꓳ-ꓕꓲ-ꓪꓴ ꓬꓲ ཚꓳ ꓙꓳ ꓚꓱꓹ ꓗꓪ ꓪꓴꓽ ꓡ ꓟꓴ ꓡ ꓚꓱꓹ ꓗꓪ ꓪꓴ-ꓢ ꓚꓱꓹ ꓗꓪ ꓪꓴ-ꓢ ꓔꓯ ꓮ ꓡꓲ ꓙꓳ ꓒꓵꓽ ꓠ ꓗꓹ꓾ ꓮ ꓡꓲ ꓐꓰ ꓙꓲ ꓠꓲꓹ ꓙꓳ ꓠ ꓗꓹ꓾ ꓪꓴ-ꓢ ꓔꓯ ꓮ ꓡꓲ ꓠꓲꓹ ꓟ ꓪꓴꓽ ꓠ ꓗꓹ꓾ ꓮ ꓡꓲ ꓐꓰ ꓦ ꓡꓱ ꓐꓳ ꓠ ꓗꓹ ꓟ ꓟꓸ ꓫꓵ ꓥꓳ ꓫꓵ꓿ ꓝꓮꓲ ꓠꓬ ꓬꓲ ꓮꓸ ꓤ ꓐꓯ꓾ ꓬꓲ ꓮꓸ ꓤ ꓐꓯ ꓢꓴ ꓙꓳ꓾ ꓮꓸ ꓬꓯꓼ ꓐꓯ ꓢꓴ ꓙꓳ꓾ ꓮꓸ ꓤ ꓐꓯ ꓢꓴ ꓙꓳ ꓥ꓿ ꓮꓸ ꓬꓯꓼ ꓡꓳꓹ ꓬꓰ ꓥ ꓟꓲ ꓬꓲ ꓡꓲ ꓑꓸ ꓐꓴ ꓔꓯ ꓪꓴ-ꓢ ꓚꓱꓹ ꓗꓪ ꓟꓸ ꓖꓶ ꓢꓴ ꓥ ꓫꓵ꓿ ꓪꓴ-ꓢ ꓙ ꓖꓴ ꓚꓱꓹ ꓗꓪ ꓫꓱꓽ ꓠꓽ ꓟ ꓐꓱ ꓖꓳ ꓡꓱ ꓟꓸ ꓖꓶ ꓟ ꓑꓶꓸ ꓓꓴ ꓠꓲ ꓗꓸ ꓠꓯ ꓕꓲ-ꓟꓳ-ꓕꓲ-ꓪꓴ ꓪꓴꓽ ꓡ ꓕꓯ ꓪꓴ-ꓢ ꓟꓲꓽ ꓙꓬ ꓗꓪ ꓞꓳ ꓤ ꓟꓲꓽ ꓙꓬ ꓗꓪ ꓟꓲ ꓓꓳꓽ ꓙꓳ ꓢꓴ ꓦ ꓡꓱ ꓐꓳ ꓢꓴ ꓒꓬꓱꓼ ꓡ ꓐꓳ꓿ ꓖꓳ ꓠꓬꓲ ꓟꓸ ꓒ ꓒꓬꓱꓼ ꓡ ꓐꓳ꓿ ꓘꓴ ꓜꓲ ꓞꓳ ꓔꓯ ꓧꓳꓽ ꓢꓴ ꓒꓬꓱꓼ ꓡ ꓐꓳ꓿ ꓮꓽ ꓙꓵ ꓗꓪ ꓦ ꓡꓱ ꓐꓳˍ ꓟ ꓤ ꓒꓬꓱꓼ ꓡ ꓐꓳ꓿ ꓠꓬꓲꓸ ꓠꓬꓲ ꓬꓲꓼ ꓤ ꓠꓱ ꓐꓳ ꓣꓳ ꓤ ꓠꓱ ꓦꓵꓻ ꓔ ꓟ ꓟꓹ ꓟ ꓣꓱꓽ ꓢꓴ ꓐꓴ ꓐꓯ ꓡꓯ ꓐꓹ ꓐ ꓣꓱꓽ ꓢꓴ ꓖꓶ ꓥꓳ꓿ ꓖꓳ ꓡꓱ ꓖꓶ ꓣꓳ ꓮꓽ ꓙꓵ ꓢꓴ ꓐꓯ ꓡꓯ ꓟꓹ ꓟ ꓣꓱꓽ ꓢꓴ ꓐꓴ ꓣꓳ ꓠꓬ ꓤ ꓠꓱ ꓐꓴ ꓔꓯ ꓙꓲˍ ꓟ ꓗꓪ ꓪꓴꓽ ꓡ ꓝꓲ ꓠꓲꓹ ꓫꓵ ꓟꓽ ꓫꓬ ꓫꓬ ꓡꓳ꓿ ꓮ ꓡꓲ ꓕꓲ ꓣꓳ ꓥ ꓟꓲ ꓙꓲˍ ꓟ ꓗꓪ ꓪꓴꓽ ꓡ ꓝꓲ ꓠꓲꓹ ꓫꓵˍ ꓖ ꓖꓶ ꓣꓳ ꓬꓲ ꓡꓯꓼ ꓟꓽ ꓑꓰ ꓬꓰˍ ꓟ ꓮꓸ ꓫꓵ ꓥ ꓐꓯ ꓔꓯ ꓡꓳꓹ ꓬꓰˍ ꓡꓰ ꓐꓰ ꓣꓳ ꓮꓸ ꓬꓯꓼ ꓣꓱꓽ ꓢꓴ ꓐꓴˍ ꓟꓲ ꓡꓳꓹ ꓬꓰˍ ꓡꓰ ꓐꓰ ꓬꓲ ꓟꓽ ꓪ ꓡꓰ ꓣꓳ ꓠꓲꓹ ꓢꓷꓸˍ ꓡꓰ ꓐꓰ ꓖꓶ ꓟꓽ ꓪ ꓬꓰ꓿ ꓮꓸ ꓫꓵ ꓑꓶꓸ ꓓꓴ ꓧꓪꓽ ꓗꓳꓹ ꓓꓵꓽ ꓟꓲꓽ ꓟꓬꓽ ꓢ ꓡꓰ ꓟ ꓑꓶꓸ ꓓꓴ ꓠꓬꓲ ꓞꓲ ꓣꓳ ꓢꓴ ꓐꓴ ꓣꓳ ꓤ ꓣꓳ ꓠꓱ ꓐꓴ ꓔꓯ ꓧꓳꓽ ꓣꓱꓽˍ ꓟ ꓗꓪ ꓟꓸ ꓖꓶˍ ꓟ ꓗꓪ ꓢꓯꓼ ꓐ ꓡꓰˍ ꓟ ꓥ ꓫꓵ꓿ ꓮ ꓗꓪ ꓕꓲ ꓘꓶꓽ ꓐꓯ ꓓꓽ ꓠꓴ ꓪꓽ ꓘꓶꓸ ꓢꓯꓼ ꓕꓵꓼ ꓔꓬ ꓐꓷ ꓮꓽ ꓢꓳꓹ ꓤ ꓠꓱ ꓐꓴ ꓖꓶ ꓡꓲ ꓢꓴ ꓥꓳꓽ ꓡꓰ ꓟꓸ ꓬꓲ ꓐ ꓡ ꓪ ꓟꓸ ꓟꓸ ꓡꓰ ꓥꓳ꓿ ꓞꓲ ꓣꓳ ꓢꓴ ꓐꓴ ꓤ ꓠꓱ ꓐꓴ ꓡꓰ ꓡꓲ ꓢꓴ ꓥꓳꓽ ꓗꓪ ꓐꓯ ꓟꓽ ꓠ ꓮꓸ ꓫꓵ ꓟꓸ ꓮꓸ ꓫꓵ ꓢꓷꓸ ꓕꓱ ꓤ ꓠꓱ ꓐꓴ ꓕꓱ ꓕꓱ ꓟ ꓠꓴ ꓪꓽ ꓢꓯꓼ ꓕꓵꓼ ꓠꓴ ꓟ ꓟꓲ ꓓꓳꓽ ꓥꓳ ꓡꓰ ꓟꓸ ꓟꓸ ꓣꓱꓽ ꓢꓴ ꓐꓴ ꓢꓯꓼ ꓕꓵꓼ ꓟ ꓟꓲ ꓓꓳꓽ ꓕꓲ ꓔꓶ ꓥꓳ ꓡꓰ ꓕꓯ ꓫꓱꓸ ꓖꓶ ꓒꓵꓽˍ ꓟ ꓕꓱ ꓟ ꓥꓳ꓿ ꓥ ꓟ ꓥ ꓣꓳ ꓡꓲ ꓑꓸ ꓡꓲ ꓟ ꓐꓴ ꓖꓶ ꓡꓲ ꓢꓴ ꓥꓳ ꓶ ꓕꓲ ꓬꓰ ꓐ ꓡ ꓕꓱ ꓪꓴ-ꓢ ꓙ ꓖꓴ ꓡꓲ ꓕꓲ ꓡꓲ ꓢꓷꓸ ꓦ ꓚꓱꓹ ꓗꓪ ꓡꓰ ꓕꓲ ꓫꓱꓸ ꓖꓶ ꓐ ꓡ ꓠꓬꓲꓸ ꓟꓲ ꓠꓯꓼ ꓗꓪ ꓫꓱꓸ ꓖꓶ ꓟ ꓤ ꓠꓱ ꓐꓴ ꓞꓲ ꓣꓳ ꓢꓴ ꓐꓴ ꓠꓲ ꓫꓱꓸ ꓖꓶ ꓟ ꓘꓶꓸ ꓦ ꓗꓪ ꓠꓳꓹ ꓡꓰ ꓦ ꓗꓪ ꓘꓶꓸ ꓠꓲꓹ ꓟ ꓗꓹ ꓛꓲ ꓓꓴ ꓟꓶ ꓤ ꓠꓱ ꓐꓴ ꓠꓲ ꓫꓱꓸ ꓖꓶ ꓟ ꓕꓱ ꓕꓲ ꓟ ꓣꓳ ꓟꓹ ꓟ ꓐꓴ ꓟꓲ ꓓꓳꓽ ꓥꓳ ꓟ ꓫꓱꓸ ꓖꓶ ꓒꓵꓽˍ ꓟ ꓣꓳ ꓟꓹ ꓟ ꓐꓴ ꓔꓯ ꓣꓳ ꓮꓽ ꓐꓽ ꓟ ꓐꓴ ꓠꓲ ꓕꓱ ꓡꓱ ꓟꓸ ꓖꓶ ꓟ ꓑꓶꓸ ꓓꓴ ꓤ ꓠꓱ ꓐꓴ ꓕꓱ ꓡꓱ ꓪꓴ-ꓢ ꓚꓰꓼ ꓗꓪ ꓢꓷꓸ ꓡ ꓟ ꓮꓸ ꓔꓳꓸ ꓠꓹ ꓟ ꓥ ꓟ ꓕꓱ ꓡꓱ ꓫꓵꓽ ꓣꓳ ꓠꓱꓸ ꓐꓯꓼ ꓢꓴ ꓢꓲ ꓖꓴ ꓡꓱ ꓬꓰ ꓐ ꓡ ꓟꓽ ꓐ ꓡ꓿ ꓪꓴ-ꓢ ꓔꓯ ꓟꓳꓸ ꓙꓲˍ ꓟ ꓔꓯ ꓟꓳꓸ ꓗꓪ ꓟꓽ ꓐ ꓡꓳ꓿ ꓠꓴ ꓡꓳ ꓒꓱ ꓗꓪ ꓙꓰ ꓠꓬꓲ ꓟꓲ ꓠꓯ ꓬꓲ ꓗꓹ ꓛꓲ ꓓꓴ ꓟꓲ ꓠꓯ ꓚꓱꓹ ꓗꓪ ꓡ ꓞꓳ ꓣꓱꓽ ꓔꓬ ꓟ ꓐꓯ ꓖꓴ ꓟꓽ ꓠ ꓕꓲ ꓟꓲ ꓠꓯ ꓗꓪ ꓥꓪ ꓟꓶ ꓙꓲˍ ꓟ ꓚꓱꓹ ꓗꓪ ꓮꓽ ꓘꓶꓸ ꓟꓽ ꓫꓱ ꓔꓬ꓿ ꓖꓳ ꓡꓱ ꓠꓬꓲ ꓟꓹ ꓟ ꓣꓱꓽ ꓢꓴ ꓐꓴ ꓕꓱ ꓡꓱ ꓬꓰˍ ꓟ ꓕꓱ ꓟ ꓠꓬ ꓫꓱꓸ ꓖꓶ ꓒꓵꓽˍ ꓟ ꓥ꓿ ꓕꓳ ꓶ ꓗꓪ ꓢꓲ ꓫꓬ ꓕꓳ ꓶ ꓗꓪ ꓡꓳꓹ ꓬꓰ ꓡꓰ ꓐꓰ ꓬꓲ ꓠꓴ ꓢꓷꓸˍ ꓡꓰ ꓐꓰ ꓥꓳ꓿ ꓧꓸ ꓠꓽ ꓔꓱꓹ ꓠꓬꓲ ꓡꓯ ꓧꓸ ꓠꓽ ꓕꓱ ꓕꓲ ꓣꓳ ꓪꓽ ꓘꓴˍ ꓟ ꓗꓪ ꓐꓰ ꓬꓲ ꓤ ꓕꓱ ꓕꓲ ꓣꓳ ꓟ ꓠꓬ ꓟꓲꓽ ꓢ ꓟꓲꓽ ꓓꓽ ꓟ ꓣꓱꓽ ꓢꓴ ꓒꓬꓱꓼ ꓡ ꓥ꓿ ꓧꓸ ꓠꓽ ꓕꓱ ꓕꓲ ꓣꓳ ꓪꓽ ꓘꓴ ꓢꓯꓼ ꓗꓪ ꓐꓰ ꓔꓲ ꓒ ꓟꓬꓱꓽ ꓡꓰ ꓬꓲ ꓤ ꓒꓬꓱꓼ ꓡ꓿ ꓫꓵꓽ ꓘꓶꓽ ꓒ ꓡꓳꓹ ꓬꓰ ꓡꓰ ꓬꓲ ꓤ ꓒꓬꓱꓼ ꓡ ꓥ꓿ ꓮꓽ ꓠꓱ ꓦꓬꓼ ꓠꓬꓲ ꓗꓪ ꓫꓵꓽ ꓘꓶꓽ ꓢꓴ ꓡꓰ ꓬꓲ ꓤ ꓔꓲ ꓮꓸ ꓫꓵ ꓑꓶꓸ ꓓꓴ ꓢ-ꓟꓴ-ꓬꓲ ꓔꓯ ꓠꓽ ꓬꓲ ꓟꓸ ꓟ ꓠꓲ ꓙꓲ ꓙꓲ ꓤ ꓟꓸ ꓖꓶ ꓟꓶ ꓘꓶ ꓠꓯꓼ ꓟꓸ ꓖꓶ ꓟ ꓗꓪ ꓐꓰ ꓖꓳ ꓡꓱ ꓒꓬꓱꓼ ꓡ ꓫꓵꓽ ꓫꓵꓽ ꓘꓶꓽ ꓒ ꓟꓸ ꓟꓲ ꓚ ꓒ ꓬꓲ ꓒꓬꓱꓼ ꓡ ꓢ ꓫꓵꓽ ꓟ ꓟꓸ ꓟꓲ ꓚ ꓒ ꓡꓰ ꓬꓲ ꓤ ꓔꓲ ꓡꓳꓹ ꓬꓰ ꓡꓲ ꓤ ꓔꓲ ꓛꓵꓽ ꓘꓶꓽ ꓒ ꓡꓲ ꓤ ꓔꓲ ꓝꓮꓲ ꓠꓬ ꓦ ꓐꓬꓱꓽ ꓟꓳꓻ ꓒ ꓬꓲ ꓤ ꓔꓲ ꓥꓳ ꓫꓵ ꓔꓲ꓿ ꓮ ꓡꓲ ꓟ ꓮ ꓟꓴꓽ ꓒꓲꓼ ꓡꓰ ꓠꓲ ꓮ ꓡ ꓟ ꓶꓻ ꓤ ꓒꓲꓼ ꓡꓰ ꓠꓲ ꓢ-ꓟꓴ-ꓬꓲ ꓖꓼ ꓙꓬ ꓡ ꓫꓵ꓿ ꓢ-ꓟꓴ-ꓬꓲ ꓠꓲ ꓪꓽ ꓘꓴ ꓗꓷ ꓐꓯ ꓠꓬ ꓪꓴ-ꓢ ꓬꓲ ꓔꓯ ꓫꓸ ꓕꓱ ꓡ ꓢꓲ ꓕꓼ ꓪꓴꓸ ꓗꓪ ꓔꓬ ꓥ ꓐꓯ ꓕꓯ ꓗꓹ ꓪꓴꓸ ꓡꓰ ꓗꓪ ꓟꓴ ꓪꓴꓸ ꓠꓬꓲ ꓗꓪ ꓛꓲ ꓒꓬꓱꓼ ꓡ ꓟ ꓕꓱ ꓟ ꓠꓬ ꓮꓸ ꓫꓵ ꓑꓶꓸ ꓓꓴ ꓥ ꓐꓯ ꓕꓯ ꓟꓹ ꓟ ꓟꓲ ꓓꓳꓽ ꓥ ꓫꓵ꓿ ꓐꓹ ꓐ ꓟꓹ ꓟ ꓟꓲ ꓓꓳꓽ ꓕꓱ ꓡꓱ ꓒꓬꓱꓼ ꓡ ꓟ ꓕꓱ ꓟ ꓠꓬ ꓢ ꓟ ꓕꓲ ꓟ ꓗꓪ ꓪꓴ-ꓢ ꓬꓲ ꓑ ꓫꓬꓼ ꓠꓱ ꓗꓪ ꓕꓲ ꓜꓴ ꓙꓳ꓿ ꓕꓱ ꓟ ꓠꓬ ꓬꓲ-ꓢꓷ-ꓡꓰ ꓒ ꓐꓯ꓾ ꓬꓲ-ꓢꓷ-ꓡꓰ ꓒ ꓕꓲ ꓜꓴ ꓔꓯ ꓐꓯ ꓥ꓿ ꓮ ꓡꓲ ꓐꓯ ꓥ ꓐꓯ ꓕꓯ ꓙꓵꓽ ꓗ ꓕꓳ ꓗꓪ ꓙꓵꓽ ꓗ ꓕꓳ ꓗꓪ ꓛꓳ ꓕꓱ ꓗꓪ ꓠꓴ ꓪꓽ ꓡꓳꓸ ꓠꓬꓲ ꓛꓳ꓿ ꓠꓴ ꓪꓽ ꓤ ꓠꓱ ꓐꓴ ꓦꓵꓻ ꓟꓶˍ ꓕꓯ ꓠꓴ ꓪꓽ ꓤ ꓠꓱ ꓐꓴ ꓔꓯ ꓠꓬ ꓟꓶꓼ ꓘꓶꓼ ꓗꓪˍ ꓟꓲ ꓟꓸ ꓖꓶ꓾ ꓠꓯꓼ ꓠꓯꓼ ꓔꓴ ꓡ ꓟꓲ ꓟꓸ ꓖꓶ꓾ ꓓꓵꓽ ꓓꓳ ꓙ ꓫꓱꓹ ꓕꓯˍ ꓟꓲ ꓟꓸ ꓖꓶ꓿ ꓠꓴ ꓪꓽ ꓟꓸ ꓟ ꓪꓸ ꓕꓲ ꓠꓬꓲ ꓟ ꓠꓬ ꓬꓲ ꓪꓽ ꓗꓹ ꓘꓶꓽ ꓒꓲꓼ ꓠꓬ ꓬꓲ-ꓢꓷ-ꓡꓰ ꓐꓴ ꓦꓲ ꓠꓬ ꓬꓲꓻ ꓘꓴ ꓮꓽ ꓐꓶ ꓪꓴ ꓕꓲ ꓕꓶꓻ ꓙꓳ ꓥ꓿ ꓪꓴꓸ ꓟ ꓗꓪ ꓟꓸ ꓟꓲ ꓝꓲꓸ ꓟꓽ ꓚꓲ ꓐꓲ ꓐꓳ ꓦ ꓐꓯˍ꓿ ꓬꓲꓼ ꓤ ꓠꓬꓲ ꓤ ꓐꓴ ꓟꓸ ꓟ ꓣꓱꓽ ꓢꓴ ꓐꓴ ꓠꓬꓲ ꓟꓲ ꓟꓸ ꓟ ꓦꓬꓼ ꓠꓬꓲ ꓥ ꓟ ꓑꓶꓸ ꓓꓴ ꓠꓲ ꓟꓸ ꓟ ꓐꓴ ꓔꓯ ꓟꓬꓽ ꓠꓬꓲ ꓔꓯ ꓐꓯ ꓪ ꓡꓰ ꓥ꓿ ꓥꓪ ꓠꓬ ꓮꓽ ꓘꓶꓸ ꓐꓯ ꓛꓲ ꓒ ꓕꓲ ꓟ ꓥ ꓬꓲ ꓪꓽ ꓥ ꓔꓯ ꓮꓽ ꓘꓶꓸ ꓠꓲꓽ ꓜꓴ ꓟꓸ ꓟꓲ ꓙꓲ ꓡ ꓮꓽ ꓘꓶꓸ ꓟꓽ ꓖꓶ ꓥꓪ ꓔꓯ ꓮꓽ ꓘꓶꓸ ꓐꓯ ꓛꓲ ꓠꓬꓲ꓿ ꓖꓳ ꓗꓷ ꓬꓲꓼ ꓤ ꓠꓬꓲ ꓐꓴ ꓪꓴ-ꓢ ꓐꓯ ꓘꓶ ꓗꓪ ꓐꓯ ꓔꓬ ꓟ ꓥꓪ ꓫꓵ ꓣꓳ ꓠꓬ ꓡꓳꓹ ꓬꓰ ꓡꓰ ꓐꓰ ꓬꓰ-ꓢꓴ ꓬꓲ ꓔꓬ ꓡ꓿ ꓮꓽ ꓘꓶꓸ ꓒꓵꓽ ꓟ ꓣꓳ ꓡꓰ ꓦꓵꓻ ꓔ ꓟ ꓤ ꓠꓱ ꓐꓴ ꓔꓯ ꓮꓽ ꓘꓶꓸ ꓒꓵꓽ ꓟ ꓢꓴ ꓢꓲ ꓟꓸ ꓖꓶ ꓔꓬ ꓡ꓿ ꓮ ꓟꓶ ꓠꓴ ꓪꓽ ꓣꓳ ꓐꓳ ꓠꓬꓲ ꓗꓪ ꓠꓬ ꓤ ꓠꓱ ꓐꓴ ꓔꓯ ꓕꓱ ꓡꓱ ꓟꓸ ꓖꓶ ꓢꓴ ꓗꓷ ꓔ ꓟ ꓑꓶꓸ ꓓꓴ ꓮꓽ ꓘꓶꓸ ꓗꓹ ꓛꓲ ꓓꓴ ꓙꓳ ꓤ ꓠꓱ ꓐꓴ ꓮꓽ ꓘꓶꓸ ꓢꓷꓸ ꓡ ꓟ ꓕꓱ ꓟ ꓠꓽ ꓠꓴ ꓪꓽ ꓟꓲꓽ ꓟꓬꓽ ꓟ ꓑꓶꓸ ꓓꓴ ꓠꓴ ꓪꓽ ꓬꓲ ꓛꓲ ꓬꓲ ꓦ ꓟ ꓑꓶꓸ ꓓꓴ ꓠꓲ ꓟꓸ ꓖꓶ ꓔꓬ ꓟ ꓥꓳ ꓐꓰ ꓕꓱ ꓡꓱ ꓥꓪ ꓖꓶ ꓕꓱ ꓡꓱ ꓮꓽ ꓘꓶꓸ ꓦ ꓡꓱ ꓐꓳ ꓡꓳꓹ ꓬꓰ ꓡꓰ ꓐꓰ ꓬꓲ ꓔꓬ ꓐꓴ ꓬꓴ-ꓠꓴ-ꓢꓷ ꓡꓰ ꓐꓰ ꓬꓲ ꓔꓬ ꓐꓴ ꓦ-ꓠ ꓡꓰ ꓐꓰ ꓬꓲ ꓔꓬ ꓢꓴ ꓥ ꓟ ꓑꓶꓸ ꓓꓴ ꓫꓱꓸ ꓖꓶ ꓒꓵꓽ ꓟ ꓟꓹ ꓟ ꓣꓱꓽ ꓢꓴ ꓕꓱ ꓟ ꓔꓯ ꓐꓯ ꓔꓬ ꓟ ꓥ ꓪ꓿ ꓣꓳ ꓢꓲ ꓫꓬ ꓔꓳ ꓗꓪ ꓮ ꓡꓲ ꓐꓯ ꓥ ꓐꓯ ꓔꓯ ꓢꓲ ꓫꓬ ꓔꓳ ꓗꓪ ꓥꓳ ꓙꓱ ꓕꓳ ꓶ 3 ꓕꓱ 15 ꓝꓲ ꓗꓪ ꓙꓽ ꓗꓴ ꓠꓲꓹ ꓙꓳˍ ꓟ ꓤ ꓟꓶ ꓤ ꓕꓱ ꓟ ꓠꓬ ꓒꓵꓽ ꓡꓳ ꓢꓶꓸ ꓟꓽ ꓞꓲ ꓒꓵꓽˍ ꓥ꓿ ꓥꓳ ꓙꓱ ꓕꓳ ꓶ 31 ꓕꓱ ꓗꓪˍ ꓟꓲ ꓥꓳ ꓕꓲ ꓕꓱ ꓮꓽ ꓙꓵ ꓡꓱꓸꓼ ꓗꓪ ꓕꓱ ꓡꓱ ꓐꓯˍ꓿ ꓤ ꓟꓶ ꓤ ꓔꓯ ꓕꓱ ꓡꓱ ꓫꓱꓸ ꓖꓶˍ ꓗꓷ ꓡꓰ ꓞꓳ ꓑ ꓤ ꓔꓯ ꓕꓱ ꓡꓱ ꓫꓱꓸ ꓖꓶ ꓦꓴ ꓫꓵꓽ ꓟꓸ ꓟꓲ ꓝꓲꓸ ꓟꓽ ꓟꓳˍ꓿ ꓒꓵꓽ ꓡꓳ ꓢꓲ ꓟꓽ ꓞꓲ ꓒꓵꓽ ꓥ꓿ ꓥꓳ ꓙꓱ ꓕꓳ ꓶ 3 ꓕꓱ 15 ꓝꓲ ꓗꓪ ꓡꓲ ꓢꓴ ꓥꓳ ꓗꓪ ꓠꓽ ꓙꓽ ꓗꓴ ꓠꓲꓹ ꓙꓽ ꓗꓴ ꓠꓲꓹ ꓐꓯˍ꓿ ꓥꓳ ꓡꓯ ꓥ ꓟꓲ ꓧꓪꓽ ꓒꓴ ꓥꓳ ꓗꓪ ꓠꓽ ꓠꓲ ꓒꓳ-ꓠ ꓬꓴ ꓒꓳ-ꓠ ꓥ ꓢꓴ ꓦ ꓦ ꓐꓯ ꓠꓲ ꓤ ꓟꓶ ꓤ ꓬꓲ ꓤ ꓟꓶ ꓤ ꓬꓲ ꓐꓯˍ ꓥ꓿ ꓖꓳ ꓡꓱ ꓡꓲ ꓢꓴ ꓗꓪ ꓠꓽ ꓠꓲ ꓡꓳ ꓒꓴ ꓡꓳ ꓢꓶ ꓐꓯ ꓒꓵꓽ ꓡꓳ ꓐꓯ ꓦ꓿ ꓖꓳ ꓡꓱ ꓥꓳ ꓙꓱ ꓕꓳ 31 ꓕꓱ ꓟ ꓐꓰ 3 ꓕꓱ 15 ꓝꓲꓸ ꓗꓪ ꓟ ꓠꓬ 3 ꓕꓱ ꓗꓪ ꓟ ꓠꓬ ꓕꓲ ꓟ ꓥꓳ꓿ ꓤ ꓟꓶ ꓤ ꓠꓬ ꓕꓱ ꓗꓪ ꓡꓰ ꓐꓯ ꓒꓵꓽ ꓡꓳ ꓢꓲ ꓟꓽ ꓞꓲ ꓒꓵꓽ ꓟ ꓥ ꓐꓯ ꓮ ꓓꓲ ꓙꓽ ꓟ ꓟꓹ ꓟ ꓣꓱꓽ ꓢꓴ ꓥ ꓐꓯ ꓫꓵ꓿ ꓥꓳ ꓙꓱ ꓕꓳ 31 ꓕꓱ ꓗꓪ ꓮ ꓓꓲ ꓙꓽ ꓟ ꓟꓹ ꓟ ꓣꓱꓽ ꓢꓴ꓿ ꓠꓬꓲꓸ ꓠꓬꓲ ꓣꓳ ꓖꓳ ꓡꓱ ꓟꓽ ꓬꓰ ꓔꓬ ꓠꓬꓲ ꓐꓯ ꓔꓬ ꓟ ꓟꓽ ꓥ꓾ ꓬꓰ ꓔꓬ ꓟ ꓔꓯ ꓔ ꓡꓴꓽ ꓔꓬ ꓟ ꓥꓳ ꓫꓵꓽ ꓬꓲꓼ ꓤ ꓠꓬꓲ ꓐꓳ꓿ ꓠꓴ ꓪꓽ ꓛꓴꓽ ꓖꓶ ꓜꓲꓼ ꓡꓲ ꓜꓲꓼ ꓡꓲ ꓗꓷ ꓬꓰ ꓟ ꓑꓶꓸ ꓓꓴ ꓬꓰ ꓔꓬ ꓟ ꓔꓯ ꓔ ꓡꓴꓽ ꓔꓬ ꓟ ꓥ ꓫꓵꓽ꓿ ꓟꓽ ꓬꓰ ꓔꓬ ꓢꓴ ꓕꓲ ꓣꓳ ꓡꓳ ꓟꓽ ꓥ꓾ ꓬꓰ ꓔꓬ ꓟ ꓗꓪ ꓣꓳ ꓡꓯꓼ ꓫꓵ ꓪꓴ-ꓢ ꓐꓯ ꓘꓶ ꓗꓪ ꓐꓰ ꓔ ꓡꓴꓽ ꓔꓬ ꓫꓵꓽ꓿ ꓣꓳ ꓤ ꓣꓳ ꓠꓱ ꓕꓱ ꓟ ꓠꓬ ꓮꓽ ꓘꓶꓸ ꓒꓵꓽ ꓟ ꓜꓶꓻ ꓦꓬꓼ ꓠꓬꓲ ꓗꓪ ꓮ ꓡꓲ ꓐꓰ ꓬꓰ ꓠꓽ ꓟ ꓐꓱ ꓶ ꓚꓱꓹ ꓟꓳꓸ ꓖꓶ ꓢꓴ ꓠꓬ ꓟꓹ ꓟ ꓥ ꓫꓵꓽ꓿ ꓕꓲ ꓦꓲ ꓘꓴꓽ ꓠꓯꓸꓼ ꓗꓪ ꓮꓽ ꓘꓶꓸ ꓒꓵꓽ ꓟ ꓡꓱꓻ ꓟꓵ ꓗꓹ ꓟ ꓠꓬ ꓟꓹ ꓟ ꓥ ꓫꓵꓽ꓿ ꓟꓹ ꓟ ꓟꓽ ꓔꓬ ꓟ ꓦꓲ ꓠꓬ ꓟꓽ ꓐꓲ ꓜꓽ ꓠꓬ ꓥ꓿ ꓮ ꓐꓽ ꓡꓰ ꓔꓬ ꓟ ꓦꓲ ꓠꓬ ꓖꓳ ꓡꓱ ꓠꓬꓲ ꓐꓹ ꓐ ꓐꓴ ꓗꓷ ꓠꓲꓹ ꓟ ꓕꓽ ꓫꓸ ꓥ꓿ ꓥꓪ ꓠꓴꓽ ꓔꓯ ꓬꓲ ꓟ ꓠꓲꓹ ꓑꓱꓽ ꓟ ꓓꓯꓽ ꓢꓲ ꓟꓸ ꓒ ꓠꓲꓹ ꓑꓱꓽ ꓟ ꓓꓳꓹ ꓕꓽ ꓐꓯ ꓥ꓿ ꓣꓳ ꓐꓹ ꓐ ꓐꓴ ꓗꓷ ꓟꓲ ꓓꓳꓽ ꓙꓳ ꓥ ꓐꓯ ꓓꓴ ꓟ꓿ ꓖꓳ ꓡꓱ ꓠꓬꓲ ꓒꓵꓽ ꓡꓳ ꓢꓶꓸ ꓟꓽ ꓞꓲ ꓒꓵꓽ ꓟ ꓮꓽ ꓟꓬ ꓝꓲꓸ ꓐꓯ ꓦ ꓮ ꓡꓲ ꓫꓵꓽ ꓥ꓿ ꓕꓲ ꓦꓲ ꓘꓴꓽ ꓔꓯ ꓬꓲ ꓜꓶꓸ ꓐꓰ ꓙꓲꓽ ꓐ ꓡ ꓢꓴ ꓥ ꓐꓯ꓿ ꓕꓲ ꓪꓽ ꓥꓳ ꓙꓲ ꓕꓳ 31 ꓕꓱ ꓗꓪ ꓦꓲ ꓘꓴꓽ ꓗꓪ ꓬꓲ ꓜꓶꓸ ꓐꓰ ꓙꓲꓽ ꓐ ꓡ ꓢꓴ꓿ ꓮꓽ ꓢꓳ ꓥꓪ ꓐꓰ ꓗꓷ ꓦꓲ ꓘꓴꓽ ꓗꓪ ꓟꓹ ꓟ ꓟꓽ ꓔꓬ ꓕꓯ ꓮ ꓡꓲ ꓖꓶ ꓙꓰ ꓝꓲ ꓝꓲ ꓕꓲ ꓫꓵꓽ ꓗꓹ ꓥ ꓠꓴ ꓪꓽ ꓞꓳ ꓑ ꓤ ꓐꓴ ꓡꓰ ꓗꓹ ꓟ ꓗꓹ ꓠꓴ ꓪꓽ ꓞꓳ ꓑ ꓤ ꓐꓴ ꓡꓰ ꓥ ꓠꓴ ꓪꓽ ꓗꓶꓸ ꓔ ꓐꓬ ꓐꓽ ꓘꓶꓽ ꓐꓽ ꓘꓶꓽ ꓬꓰ ꓠꓬꓲ ꓥ ꓟꓽ ꓥ꓿ ꓕꓲ ꓧꓪꓹ ꓙꓳ ꓕꓯ ꓥ ꓪꓴꓸ ꓡꓰ ꓗꓷ ꓟꓹ ꓟ ꓦꓬꓼ ꓠꓬꓲ ꓗꓪ ꓕꓱ ꓡꓰ ꓮꓽ ꓚꓲ ꓐꓲ ꓡꓳ ꓡꓳ ꓐꓯ ꓧꓳꓽ ꓪ ꓟꓽ ꓣꓳ ꓗꓶꓸ ꓧꓳꓽ ꓟꓽ ꓓ ꓟ꓿ ꓕꓲ ꓧꓪꓹ ꓙꓳ ꓕꓯ ꓒꓵꓽ ꓧꓪ ꓢꓴ ꓐꓴ ꓕꓲ ꓜꓴꓻ ꓟ ꓡ ꓚꓬ ꓙꓳ꓿ ꓣꓳ ꓤ ꓣꓳ ꓠꓱ ꓔꓯ ꓮꓽ ꓘꓶꓸ ꓢꓲꓽ ꓙꓬ ꓠꓬꓲ ꓡꓯꓼ ꓡꓯ ꓐꓯ ꓧꓳꓽ ꓫꓵ ꓚꓴꓸ ꓢꓴ ꓜꓴꓻ ꓟ ꓡ ꓬꓰ ꓕꓯ ꓟꓽ ꓝꓲ ꓟꓵꓽ ꓗꓪ ꓡ ꓛꓲ ꓠꓲ ꓤ ꓠꓱ ꓐꓴ ꓠꓬ ꓗꓹ ꓙꓳ ꓗꓪ ꓟꓲ ꓛꓬ ꓗꓪ ꓗꓹ ꓐ ꓗꓪ ꓗꓽ ꓠꓬꓹ ꓔꓬ ꓐꓯ꓿ ꓮ ꓐꓽ ꓡꓳ ꓐꓯ ꓢꓲ ꓮ ꓐꓽ ꓔꓷꓹ ꓡ ꓐꓯ꓿ ꓬꓲ ꓐꓹ ꓐ ꓔꓯ ꓔꓲ ꓔꓷꓹ ꓪꓴꓸ ꓓꓴ ꓬꓰ ꓐꓯ ꓡꓰ ꓐꓯ꓿ ꓮ ꓛꓬ ꓛꓬ ꓠꓴ ꓟꓹ ꓟ ꓡꓰ ꓗꓪ ꓙꓰ ꓪ꓿ ꓤ ꓠꓱ ꓐꓴ ꓔꓯ ꓮꓽ ꓘꓶꓸ ꓢꓲꓽ ꓙꓬ ꓐꓯ ꓢꓲ ꓙꓬ ꓟ ꓠꓲ ꓔꓷꓹ ꓪꓴꓸ ꓓꓴ ꓟꓽ ꓬꓰ ꓢꓲ ꓠꓲ ꓮ ꓡꓲ ꓐꓯ꓿ ꓮ ꓛꓬ ꓠꓴ ꓟ ꓗꓪ ꓙꓰ ꓪ꓾ ꓠꓴ ꓟ ꓡꓰ꓾ ꓠꓴ ꓟ ꓡꓰ ꓠꓬꓲ ꓥ ꓟꓽ ꓥ ꓞꓳ ꓐꓹ ꓤ ꓐ ꓥꓳ ꓡꓰ ꓗꓷ ꓟꓽ ꓥ ꓠꓹ ꓐꓯ ꓟꓽ ꓓꓵ ꓕꓽ ꓶꓻ ꓟ ꓥꓳ꓿ ꓦꓲ ꓘꓴꓽ ꓗꓪ ꓟꓹ ꓟ ꓣꓱꓽ ꓢꓴ ꓣꓳ ꓦꓲ ꓘꓴꓽ ꓗꓪ ꓟꓽ ꓔꓬ ꓥꓳ ꓐꓯ ꓠꓬ ꓦꓲ ꓘꓴꓽ ꓠꓬ ꓡꓱꓸ ꓟꓵ ꓟ ꓟꓽ ꓙꓳ꓿ ꓚꓵ ꓚꓵ ꓥꓳ꓿ ꓟꓽ ꓥ ꓐꓯ ꓖꓶ ꓐꓯ ꓟꓽ ꓓ꓾ ꓗꓶꓸ ꓟꓽ ꓓ꓿ ꓖꓳ ꓡꓱ ꓥ ꓟꓲ ꓤ ꓟꓶ ꓤ ꓐꓴ ꓖꓶ ꓟꓹ ꓟ ꓪ ꓣꓱꓽ ꓟ ꓠꓬ ꓢꓴ ꓐꓯ ꓗꓷ ꓐꓹ ꓐ ꓟꓽ ꓔꓬ ꓠꓬ ꓟꓹ ꓟ ꓪ ꓣꓱꓽ ꓟꓽ ꓓ ꓠꓬꓲ ꓐꓹ ꓐ ꓣꓱꓽ ꓢꓴ ꓔꓯ ꓠꓽ ꓠꓲ ꓮ ꓡꓲ ꓐꓯ ꓒ ꓪꓵ ꓒꓵꓽ ꓐꓯˍ ꓟ ꓡꓲ ꓢꓴ ꓗꓪ ꓒꓵꓽ ꓠ ꓗꓹ ꓙꓳ꓿ ꓠꓬꓲꓽ ꓘꓶꓽ ꓕꓲ ꓗꓪ ꓒꓵꓽˍ ꓟ ꓢꓲ ꓟꓽ ꓞꓲ ꓒꓵꓽ ꓡꓳ ꓢꓲ ꓟꓽ ꓞꓲ ꓒꓵꓽ ꓮꓸ ꓓꓲꓽ ꓙꓽˍ ꓟ ꓟꓹ ꓟ ꓣꓱꓽ ꓢꓴ ꓠꓬ ꓕꓲ ꓠꓬ ꓦꓲ ꓘꓴꓽ ꓔꓯ ꓬꓲ ꓜꓶꓸ ꓐꓰ ꓙꓰ ꓢꓴ꓿ ꓠꓬꓲꓽ ꓟ ꓕꓲ ꓟ ꓠꓬ ꓣꓳ ꓦꓲ ꓢꓲ ꓒꓽ ꓔꓯ ꓒꓵꓽ ꓗꓴꓸ ꓢꓴ ꓥ ꓐꓯˍ꓿ ꓒꓵꓽˍ ꓟ ꓕꓲ ꓟ ꓮꓸ ꓓꓲꓽ ꓙꓽˍ ꓟ ꓕꓲ ꓟ ꓥꓳ꓿ ꓒꓵꓽ ꓡꓯꓽ ꓘꓳˍ ꓟ ꓟꓽ ꓙꓳˍ ꓟ ꓦꓲ ꓘꓴꓽ ꓠꓬ ꓒꓴ ꓫꓵꓻ ꓟꓬ ꓙꓳˍ ꓟꓲ ꓧꓪꓽ ꓓꓽ ꓟ ꓙꓳˍ ꓟꓲ ꓠꓴ ꓙꓬ ꓗꓹ ꓗꓪ ꓠꓴ ꓙꓬ ꓗꓹ ꓗꓪ ꓜꓽ ꓓꓴ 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 ꓐꓲ ꓞꓹ ꓥ ꓟꓲ ꓑꓴꓸ ꓛꓲ ꓐꓲ ꓞꓹ ꓟ ꓫꓱ ꓫꓱ ꓗꓹ ꓙꓳ꓿ ꓑꓴꓸ ꓛꓲ ꓘꓶꓻ ꓬꓯꓼ ꓑꓴꓸ ꓛꓲ ꓗꓶ ꓓ ꓟ ꓫꓱ ꓫꓱ ꓗꓹ ꓙꓳ꓿ ꓖꓳ ꓠꓬꓲ ꓒꓵꓽˍ ꓟ ꓕꓱ ꓟ ꓠꓽ ꓠꓵꓻ ꓠꓲꓹ ꓠꓯꓸꓼ ꓗꓪ ꓘꓶꓸ ꓪꓴꓽˍ ꓟ ꓕꓱ ꓟ ꓥ ꓐꓯˍ꓿ ꓖꓳ ꓠꓬꓲ ꓞꓳ ꓒꓵꓽ ꓡꓯꓽ ꓘꓳ ꓒꓵꓽ ꓡꓯꓽ ꓘꓳ ꓐꓯˍ ꓟ ꓢꓲꓽ ꓫꓬ ꓔꓳ ꓗꓪ ꓖꓳ ꓠꓬꓲ ꓐꓹ ꓐ ꓣꓱꓽ ꓢꓴ ꓔꓯ ꓒꓵꓽˍ ꓟ ꓕꓱ ꓟ ꓠꓬ ꓮꓽ ꓘꓶꓸ ꓢꓲꓽ ꓫꓬ ꓔꓳ ꓗꓪ ꓮꓽ ꓘꓶꓸ ꓪꓴꓽˍ ꓟ ꓕꓱ ꓟ ꓥ ꓙꓳ꓿ ꓖꓳ ꓢꓲ ꓠꓬꓲ ꓣꓳ ꓐꓹ ꓐ ꓣꓱꓽ ꓢꓴ ꓔꓯ ꓟꓳꓸ ꓪ ꓕꓲ ꓘꓶꓽ ꓗꓷ ꓔꓯ ꓟꓹ ꓟ ꓣꓱꓽ ꓢꓴ ꓐꓴ ꓟꓲ ꓓꓳꓽ ꓟꓶˍ ꓟ ꓠꓬ ꓐꓹ ꓐ ꓗꓪ ꓐꓰ ꓥ ꓫꓵ꓿ ꓞꓳ ꓑ ꓙꓽ ꓪꓴꓸ ꓕꓶꓻ ꓠꓬ ꓟꓹ ꓟ ꓥ ꓐꓯˍ ꓫꓵ꓿ ꓟꓹ ꓟ ꓢꓯꓼ ꓖꓶˍ ꓟ ꓟꓹ ꓟ ꓗꓪ ꓐꓰ ꓬꓰ ꓙˍ ꓟ ꓗꓪ ꓐꓰ ꓠꓴ ꓦꓲ ꓢꓲ ꓒꓽ ꓠꓬ ꓒꓵꓽ ꓢꓴ ꓞꓳ ꓒꓵꓽ ꓒꓬꓱꓼ ꓡ ꓫꓵ꓿ ꓞꓳ ꓧꓹ ꓞꓳ ꓙꓲ ꓒꓬꓱꓼ ꓡ ꓫꓵ꓿ ꓕꓲ ꓧꓪꓹ ꓙꓳˍ ꓔꓯ ꓬꓲ ꓦꓲ ꓢꓲ ꓒꓽ ꓠꓬ ꓡꓯꓼ ꓒꓯꓹ ꓝꓸ ꓝꓸ ꓗꓷ ꓠꓬꓲ ꓠꓬꓲ ꓠꓱ ꓢꓲ ꓝꓸ ꓝꓸ ꓗꓷ ꓠꓬꓲ ꓫꓵ ꓐꓯˍ꓿ ꓙꓲ ꓒꓶꓽ ꓓꓳ ꓒ ꓬꓲ ꓞꓳ ꓑ ꓤ ꓐꓴ ꓖꓶ ꓡꓰ ꓔ ꓟ ꓥ꓿ ꓙꓲ ꓒꓶꓽ ꓓꓳ ꓒ ꓟꓽ ꓪꓴꓸ ꓟꓽ ꓪꓴꓸ ꓘꓴꓽ ꓓꓳ ꓠꓴ ꓠꓽ ꓒꓴ ꓠꓽ ꓬꓲ ꓗ ꓑꓳꓹ ꓖꓴ ꓬꓰ ꓖꓶ ꓖꓴ ꓓꓰ ꓘꓴꓽ ꓓꓳ ꓠꓬꓹ ꓤ ꓟ ꓬꓲ ꓤ ꓟꓶ ꓓꓰ ꓟꓽ ꓢꓷꓸ ꓠꓽ꓿ ꓖꓳ ꓡꓱ ꓖꓳ ꓡꓱ ꓐꓰ ꓕꓲ ꓠꓬꓲ ꓬꓲ ꓤ ꓟꓶ ꓢꓷꓸ ꓬꓲ ꓢꓷꓸ ꓠꓬ ꓬꓲ ꓤ ꓟꓶ ꓠꓬ ꓪꓽ ꓮꓽ ꓢꓳ ꓐꓯ ꓐꓯ ꓡꓰ ꓪꓴ-ꓢ ꓚꓱꓹ ꓗꓪ ꓮꓸ ꓓꓲꓽ ꓙꓽ ꓟ ꓟꓹ ꓟ ꓣꓱꓽ ꓢꓴ ꓤ ꓟꓶ ꓤ ꓕꓲ ꓟ ꓥ ꓟ ꓑꓶꓸ ꓓꓴ ꓬꓲ ꓠꓽ ꓡꓰ ꓬꓰ ꓐꓯ ꓕꓯ ꓪꓴ-ꓢ ꓔꓯ ꓪꓽ ꓘꓴ ꓪꓽ ꓘꓴ ꓥꓳ ꓐꓯ ꓠꓽ ꓠꓲ ꓙꓽ ꓟꓶ ꓡꓳ ꓙꓳ ꓬꓲ꓿ ꓥꓪ ꓠꓽ ꓠꓲꓹ ꓔꓯ ꓢꓰꓼ ꓧꓳꓽ ꓢꓲ ꓠꓲ ꓟꓽ ꓧꓪ꓿ ꓬꓲ ꓙꓲ ꓒꓶꓽ ꓬꓲꓼ ꓐꓶ ꓓꓴ ꓠꓲ ꓮ ꓠꓬ ꓕꓱ ꓡꓰ ꓬꓲ ꓠ ꓠꓽ ꓡ ꓓꓴ ꓟꓽ ꓥ ꓐꓷ꓿ ꓥꓪ ꓡꓲ ꓓꓴ ꓥ ꓢꓶ ꓤ ꓟꓶ ꓤ ꓖꓴ ꓕꓲ ꓣꓳ ꓪꓴꓸ ꓠꓶ ꓚꓳ ꓕꓯ ꓪꓴ-ꓢ ꓦ ꓠꓲꓹ ꓔꓯ ꓟꓳꓸ ꓖꓶ ꓡꓳ꓿ ꓠꓴ ꓪꓽ ꓘꓴ ꓠꓲꓹ ꓙꓲˍ ꓟ ꓟꓳꓸ ꓖꓶ꓾ ꓙꓲˍ ꓟ ꓬꓲ ꓟꓳꓸ ꓖꓶ ꓐꓯ ꓕꓲ ꓢꓲ ꓗꓪ ꓢꓲ ꓠꓲ ꓠꓲꓹ ꓟ ꓟ ꓪꓴ-ꓢ ꓦ ꓠꓲ ꓬꓲꓼ ꓠꓬꓲꓸ ꓖꓶ ꓡꓳ ꓙꓳ꓿ ꓮ ꓔ ꓗ ꓢꓰꓼ ꓧꓳ ꓗꓹ ꓕꓳ ꓪ ꓮ ꓠꓬꓲ ꓢꓰꓼ ꓧꓳ ꓡꓰ ꓠꓲ ꓫꓸ ꓔꓳ ꓡꓰ ꓠꓲ ꓮ ꓠꓬꓲ ꓢꓰꓼ ꓧꓳ ꓡꓰ ꓟꓽ ꓑꓶꓸ ꓡ ꓓꓴ ꓟꓽ ꓥ ꓐꓳ ꓐꓯ ꓢꓲ ꓠꓲ ꓬꓲ ꓢꓲ ꓒꓽ ꓟ ꓙꓲ ꓒꓶꓽ ꓠꓲ ꓛꓵꓽ ꓬꓲꓻ ꓦ ꓓꓳ ꓔꓶ ꓐꓯ ꓞꓲ ꓔꓯ ꓠꓲ ꓞꓲ ꓖꓴ ꓟꓶ ꓛꓲ ꓠꓲ ꓤ ꓠꓽ ꓡ ꓒ ꓛꓵꓽ ꓕꓲ ꓕꓳ ꓔ ꓟ ꓬꓲ ꓠꓲ ꓫꓬ ꓫꓬ ꓞꓲ ꓖꓴ ꓢꓲ ꓪꓽ ꓘꓴ ꓠꓬ ꓬꓲ ꓠꓽ ꓠꓲ ꓪꓴꓸ ꓡꓰ ꓬꓲ ꓓꓳ ꓦꓲ ꓕꓯ ꓙꓰ ꓪꓴꓸ ꓡꓰ ꓬꓲ ꓖꓶ ꓕꓲ ꓝꓲ ꓗꓷ ꓕꓽ ꓙ ꓟꓶ ꓡ ꓐꓳ ꓙꓳ꓿ ꓮ ꓐꓶ ꓥ ꓕꓲ ꓕꓲ ꓘꓶꓸ ꓬꓲ ꓔꓬ ꓠꓴ ꓟ ꓕꓲ ꓟ ꓗꓷ ꓮꓸ ꓫꓵ ꓪꓽ ꓘꓴ ꓬꓲ ꓗꓪ ꓙꓰ ꓓꓰꓽ ꓗꓪ ꓙꓳ ꓟꓸ ꓟꓲ ꓕꓲ ꓟ ꓮꓸ ꓫꓵ ꓠ ꓠꓹ ꓪ ꓢꓯꓼ ꓐꓯ ꓢꓲ ꓗꓪ ꓙꓳ ꓠꓽ ꓟꓽ ꓦ ꓡꓱ ꓒꓳꓹ ꓟ ꓠꓽ ꓪꓽ ꓘꓴ ꓬꓲ ꓗꓪ ꓗ ꓤ ꓘꓴ ꓠ ꓠꓹ ꓡ ꓘꓴ ꓠ ꓠꓹ ꓡ ꓗꓪ ꓙꓳ ꓠꓲ ꓗꓸ ꓠꓲ ꓠꓽ ꓠꓲ ꓬꓲ ꓦꓲ ꓢꓲ ꓟ ꓙꓽ ꓟ ꓬꓰ ꓟ ꓗꓪ ꓐꓰ ꓓꓵꓽ ꓙ ꓒꓳꓹ ꓬꓲꓼ ꓡ ꓢꓲ ꓮꓸ ꓓꓲꓽ ꓙꓲˍ ꓟ ꓒꓵꓽˍ ꓟ ꓜꓽ ꓖꓴ ꓒ ꓒꓬꓱꓼ ꓡꓳ ꓙꓳ꓿ ꓗꓹ ꓛꓲ ꓟꓽ ꓗꓹ ꓛꓲ꓾ ꓗꓹ ꓛꓲ ꓪꓴꓸ ꓕꓲ ꓟ ꓮꓽ ꓘꓶꓸ ꓗꓹ ꓛꓲ ꓓꓴ ꓥꓳ꓿ ꓟꓹ ꓟ ꓣꓱꓽ ꓢꓴ ꓐꓴ ꓮꓸ ꓓꓲꓽ ꓙꓲˍ ꓟ ꓟꓹ ꓟ ꓣꓱꓽ ꓢꓴ ꓐꓴ ꓕꓱ ꓓꓴ ꓥꓳ꓿ ꓢꓲꓽ ꓫꓬ ꓔꓳ ꓪ ꓓꓴ ꓐꓰ ꓕꓲ ꓒꓲ-ꓕꓱ ꓔꓳ ꓢ ꓕꓱ ꓕꓲ ꓝꓲ ꓪ ꓠꓴ ꓪꓽ ꓡꓳꓸ ꓠꓬꓲ ꓠꓴ ꓠꓲ ꓕꓱ ꓡꓱ ꓬꓰ ꓖꓶˍ ꓟ ꓗꓪ ꓐꓰ ꓠꓴ ꓜꓽ ꓖꓴ ꓒ ꓠꓬ ꓓꓵꓽ ꓙ ꓒꓳꓹ ꓬꓲꓼ ꓡ ꓥ ꓐꓯˍ ꓟ ꓢꓲꓽ ꓫꓬ ꓔꓳ ꓗꓪ ꓐꓯˍ ꓟ ꓕꓱ ꓟ ꓥꓪ ꓐꓯˍ ꓟ ꓟꓽ ꓥ꓿ ꓕꓲ ꓒꓲ-ꓕꓱ ꓔꓳ ꓢ ꓕꓱ ꓕꓲ ꓝꓲ ꓠꓬꓲ ꓝꓲ ꓗꓪ ꓡꓳꓸ ꓠꓬꓲ ꓛꓳ ꓕꓱ ꓡꓱ ꓐꓯ ꓔ ꓟ ꓡꓰ ꓐꓰ ꓕꓱ ꓡꓱ ꓬꓰ ꓗꓷ ꓕꓯ ꓚꓵ ꓚꓵ ꓬꓲ ꓖꓳ ꓡꓱ ꓒꓬꓱꓼ ꓡ ꓙꓳ꓿ ꓠꓬꓲꓸ ꓠꓬꓲ ꓣꓳ ꓟꓹ ꓟ ꓣꓱꓽ ꓢꓴ ꓐꓴ ꓕꓱ ꓡꓱ ꓫꓵꓽ ꓗꓪ ꓮꓸ ꓓꓲꓽ ꓒꓵꓽˍ ꓟ ꓟꓲ ꓓꓳꓽ ꓪꓴ-ꓢ ꓠꓲꓹ ꓒꓴˍ ꓟ ꓒꓬꓱꓼ ꓡ ꓟ ꓠꓬ ꓕꓱ ꓡꓱ ꓫꓵꓽ ꓥ ꓪ꓿ ꓝꓮꓲ ꓠꓬ ꓕꓲ ꓧꓪꓹ ꓧꓪꓹ ꓣꓳ ꓦꓲ ꓘꓴꓽ ꓗꓪ ꓤ ꓠꓱ ꓐꓴ ꓔꓯ ꓟꓸ ꓖꓶˍ ꓟ ꓠꓯꓸꓼ ꓗꓪ ꓣꓳ ꓟꓹ ꓟ ꓣꓱꓽ ꓢꓴ ꓐꓴ ꓮꓽ ꓘꓶꓸ ꓤ ꓟꓳ ꓠ ꓗꓹ ꓟ ꓢꓲꓽ ꓫꓬ ꓔꓳ ꓗꓪ ꓙꓳ ꓬꓲ ꓙꓵꓻ ꓮꓽ ꓘꓶꓸ ꓫꓵꓽ ꓡ ꓠꓬꓲ ꓓꓴ ꓓꓴ ꓐꓯ ꓠꓲ ꓫꓸ ꓕꓱˍ ꓟ ꓟꓹ ꓟ ꓑꓳ ꓧꓪ ꓫꓸ ꓕꓱ ꓘꓶꓽ ꓕꓱ ꓟ ꓠꓬ ꓮꓽ ꓘꓶꓸ ꓮꓽ ꓘꓶꓸ ꓒꓵꓽˍ ꓟ ꓑꓶꓸ ꓓꓴ ꓠꓲ ꓮꓽ ꓘꓶꓸ ꓠꓯꓸˍ ꓟ ꓮꓽ ꓘꓶꓸ ꓞꓰꓽˍ ꓮꓸ ꓕꓽ ꓡꓰ ꓐꓰ ꓮꓽ ꓘꓶꓸ ꓕꓯˍ ꓟ ꓑꓶꓸ ꓓꓴ ꓠꓲ ꓕꓽ ꓫꓸ ꓕꓱ ꓘꓳ ꓡꓰ ꓝꓲ ꓕꓱ ꓟ ꓣꓳ ꓤ ꓣꓳ ꓠꓱ ꓐꓱ ꓶ ꓙꓱꓽ ꓘꓶꓽ ꓒꓬꓱꓼ ꓡ ꓙꓳ꓿ ꓕꓳ ꓗꓪ ꓐꓯˍ ꓐ ꓡꓲ ꓑꓸ ꓡꓲ ꓒꓰꓽ ꓗꓪ ꓛꓲ ꓒꓬꓱꓼ ꓡ ꓐꓯˍ ꓟ ꓣꓳ ꓫꓵꓻ ꓠꓯꓼ ꓗꓪ ꓐꓰ ꓦꓵꓻ ꓔ ꓟ ꓢꓶ ꓔ ꓟ ꓥ ꓟ ꓑꓶꓸ ꓓꓴ ꓠꓲ ꓠꓲꓹ ꓪ ꓟ ꓬꓲ ꓔꓯ ꓜꓯꓼ ꓡꓰ ꓫꓵꓽ ꓪꓴꓸ ꓠꓬꓲ ꓮꓽ ꓘꓶꓸ ꓧꓪꓸ ꓛꓲ ꓠ ꓗꓹ ꓤ ꓠꓬ ꓤ ꓠꓱ ꓐꓴˍ ꓟꓲ ꓟꓹ ꓟ ꓔꓯ ꓮꓽ ꓘꓶꓸ ꓒꓵꓽ ꓐꓯˍ ꓟ ꓗꓪ ꓚꓳ ꓐꓯˍ ꓫꓵꓽ ꓠꓴ ꓐꓹ ꓐ ꓟꓹ ꓟ ꓔꓯ ꓒꓵꓽ ꓐꓯˍ ꓟ ꓮꓽ ꓠꓱ ꓬꓲ-ꓢꓷ-ꓡꓰ ꓔꓯ ꓟꓳꓸ ꓪꓴ-ꓢ ꓠꓲ ꓟꓸ ꓔ ꓟꓸ ꓠꓯꓼ ꓗꓪ ꓞꓲ ꓤ ꓡꓯꓹ ꓤ ꓗꓪ ꓛꓲ ꓙꓱꓽ ꓘꓶꓽ ꓕꓱ ꓟ ꓔꓯ ꓡꓰ ꓙꓳˍ ꓐꓯꓳ꓿ ꓪꓴꓸ ꓟ ꓑꓶꓸ ꓓꓴ ꓮꓽ ꓘꓶꓸ ꓤ ꓟꓳ ꓠ ꓗꓹ ꓥ꓿ ꓤ ꓠꓬ ꓠꓵꓻ ꓠꓲꓹ ꓗꓪ ꓠꓬꓲꓽ ꓒꓳꓹ ꓠꓬꓲꓽ ꓫꓵꓽ ꓟꓽ ꓗꓷ ꓡꓰˍ ꓟ ꓚ ꓟꓲꓽ ꓕꓲ ꓟ ꓩ-ꓣꓯ-ꓢ ꓗꓪ ꓠꓴ ꓪꓽ ꓮꓽ ꓡ ꓐ-ꓡꓯ-ꓫ ꓟꓳ-ꓠꓲ ꓣꓯ ꓢꓲ ꓟ ꓤ ꓟꓶ ꓮꓸ ꓟꓲꓽ ꓤ ꓕꓲ ꓟ ꓔꓯ ꓠꓴ ꓪꓽ ꓑ ꓙꓽ ꓝꓳˍ ꓥ꓿ ꓮꓳ-ꓡꓯ ꓗꓪ ꓗꓷ ꓫꓵꓽ ꓥꓳ꓿ ꓟꓳꓻ ꓠꓬ ꓔꓲ ꓔꓲ ꓬꓳ-ꓠ 1849 ꓘꓳꓼ ꓗꓪ ꓦꓵꓻ ꓔꓳ ꓫꓵ꓾ 1849 ꓘꓳꓼ ꓗꓪ ꓥꓳ꓿ ꓖꓳ ꓕꓯ ꓦꓵꓻ ꓔ ꓢꓴ ꓔꓲ ꓣꓳ ꓥ꓿ ꓖꓳ ꓢꓲ ꓬꓲ ꓠꓽ ꓠꓲ ꓬꓲ ꓞꓲꓼ ꓪꓴꓽ ꓡ ꓕꓯ ꓬꓲ ꓤ ꓖꓶ ꓠꓬ ꓬꓲ ꓐꓹ ꓐ ꓠꓽ ꓞꓳ ꓪꓴꓽ ꓟꓲꓽ ꓬꓰ ꓢꓴ ꓥ꓾ ꓬꓲ ꓟꓹ ꓟ ꓐꓴ ꓖꓶ ꓞꓳ ꓪꓴꓽ ꓢꓲꓽ ꓒ ꓟꓲꓽ ꓬꓰ ꓢꓴ ꓥ꓿ ꓖꓳ ꓡꓱ ꓟꓲ ꓬꓲ ꓬꓲꓼ ꓖꓶ ꓬꓲ ꓮ ꓗꓳ ꓖꓶ ꓔꓬ꓿ ꓬꓲ ꓠꓽ ꓠꓲ 23 ꓘꓳꓼ ꓗꓪ ꓙꓰ ꓢꓷꓸ ꓠꓲꓹ ꓞꓳ ꓢ ꓮꓽ ꓘꓶꓸ ꓢꓷꓸ ꓡ ꓕꓽ ꓠꓽ 23 ꓘꓳꓼ ꓛꓲ ꓡ ꓠꓬ ꓟꓹ ꓟ ꓖꓶ ꓓꓵꓽ ꓙ ꓗꓴꓸ ꓠ ꓗꓹ ꓫꓵꓽ ꓥꓳ꓿ ꓖꓳ ꓡꓱ ꓥ ꓟꓲ ꓬꓲ ꓟꓹ ꓟ ꓕꓱ ꓟ ꓠꓬ ꓠꓵꓻ ꓠꓲꓹ ꓠꓬꓲꓽ ꓒꓳꓹ ꓠꓬꓲ ꓪꓽ ꓡ ꓙꓳˍ ꓟ ꓟꓹ ꓟ ꓣꓱꓽ ꓢꓴ ꓥ ꓐ꓿ ꓒꓵꓽˍ ꓟ ꓟꓲ ꓓꓳꓽ ꓙꓳˍ ꓟ ꓮꓸ ꓓꓲꓽ ꓙꓰˍ ꓟ ꓟꓹ ꓟ ꓟꓽ ꓥ ꓐ꓿ ꓬꓲ ꓗꓳꓹ ꓗꓳ ꓔꓯ ꓖꓪ ꓙꓱ ꓢꓲ ꓠꓲ ꓬꓲ ꓠꓬꓲ ꓟ ꓕꓲ ꓕꓲ ꓣꓳ ꓟ ꓠꓬ ꓡꓳꓹ-ꓬ ꓙꓵꓽ ꓗ ꓗꓪ ꓢꓳ ꓢꓴ ꓚꓳ ꓒꓯꓹ ꓕꓲ ꓣꓳ ꓔꓯ ꓮꓽ ꓘꓶꓸ ꓠꓲꓹ ꓠꓵˍ ꓐ꓿ 23 ꓘꓳꓼ ꓙꓳ ꓡ ꓠꓬ ꓬꓲ ꓠꓬ ꓠꓲꓹ ꓒꓴ ꓠꓹ ꓟ ꓓꓵꓽ ꓙ ꓔ ꓐꓳ꓿ ꓖꓳ ꓡꓱ ꓥ ꓟꓲ ꓬꓲ ꓟꓹ ꓟ ꓕꓲ ꓢꓯꓸ ꓡꓰ ꓓꓽ ꓐꓳ ꓟꓴ ꓔꓴ ꓕꓲ ꓢꓯꓸ ꓡꓰ ꓟꓽ ꓪꓽˍ ꓐ꓿ ꓟꓽ ꓪꓽˍ ꓐꓳ ꓕꓯ ꓠꓯ ꓬꓲ ꓮ ꓬꓲ ꓗꓳ ꓟ ꓔꓯ ꓖꓪ ꓙꓱ ꓢꓲ ꓠꓲ ꓬꓲ ꓪꓽ ꓦꓲ ꓠꓬ ꓦꓲ ꓓꓽ ꓟ ꓔꓯ ꓦꓲ ꓮꓽ ꓟꓯꓹ ꓦꓲ ꓥ ꓕꓯ ꓮꓽ ꓘꓹ ꓥ ꓕꓯ ꓚꓪ ꓬꓲ ꓙꓳ ꓗꓪ ꓟꓲ ꓠꓯ ꓕꓲ ꓘꓹ ꓟ ꓗꓪ ꓕꓲ ꓪꓴꓸ ꓶ ꓤ ꓛꓬ ꓗꓳ ꓟ ꓗꓪ ꓡꓴꓽ ꓩꓴ ꓟ 25 ꓘꓳꓼ꓿ ꓮ ꓠꓯ ꓟꓳꓻ ꓠꓬꓲ ꓕꓲ ꓕꓲ ꓣꓳ ꓚ ꓟꓲ ꓔꓯ ꓪꓵꓽ ꓓꓽ ꓟꓬ ꓐꓲ ꓓꓳˍ ꓥ꓿ ꓮ ꓡꓲ ꓗꓪ ꓧꓪ ꓡꓰ ꓠꓲ ꓧꓪ ꓟꓽ ꓟꓳꓻ ꓬꓲ ꓔꓯ ꓠꓲꓹ ꓠꓵ ꓢꓴ ꓒꓽ ꓖꓶ ꓠꓲ ꓕꓲ ꓟꓲ ꓠꓯ ꓗꓪ ꓖꓼ ꓧꓪ ꓡꓰ ꓠꓲ ꓟꓽ ꓢꓷꓸ꓿ ꓮ ꓡꓲ ꓟ ꓠꓲꓹ ꓟꓽ ꓢꓷꓸ ꓣꓳ ꓐꓯ ꓖꓶ ꓡ꓿ ꓮ ꓗꓪ ꓔꓲꓹ ꓫꓵꓽ ꓠꓲꓹ ꓟꓽ ꓐꓯ ꓖꓶ ꓡ꓿ ꓙꓳˍ ꓫꓵꓽ ꓥ ꓙꓳˍ ꓟꓲ ꓠꓯ ꓘꓴˍ ꓬꓲ ꓪꓽ ꓧꓪꓽ ꓒꓴ ꓟꓵꓽ ꓗꓪ ꓠꓬ ꓟꓲ ꓠꓯ ꓘꓴˍ ꓕꓲ ꓟ ꓦꓲ ꓟꓲ ꓠꓯ ꓘꓴˍ ꓕꓲ ꓚ ꓙꓳˍ ꓫꓵꓽ ꓥꓳ ꓗꓪ ꓡꓴꓽ ꓦ ꓐꓴ ꓡꓯ꓿ ꓡꓴꓽ ꓦ ꓐꓰ 25 ꓘꓳꓼ ꓗꓷ ꓓꓽ ꓠꓴ ꓢꓪꓸ ꓠꓬꓲ ꓟꓽ ꓡꓴꓽ ꓦ ꓟ ꓬꓲ ꓦꓴ ꓮꓽ ꓘꓹ ꓟ ꓡꓰ ꓕꓲ ꓠꓶꓸ ꓫꓵꓽ ꓥ ꓟ ꓶꓻ ꓤ ꓛꓬ ꓖꓴ ꓣꓳ ꓣꓳ ꓫꓵꓽ ꓕꓯ ꓟ ꓡꓴꓽ ꓡꓴꓽ ꓠꓲ ꓪꓴꓸ ꓞꓱꓻ ꓡꓰ ꓠꓲ ꓙꓳˍ ꓛꓲ ꓑꓯꓹ ꓙꓽ ꓖꓴ ꓪꓵꓽ ꓔꓳ ꓠꓬ ꓧꓪꓽ ꓠꓬ ꓟꓽ ꓙꓳ ꓪꓵꓽ ꓔꓳˍ ꓓꓰꓽ ꓥꓳ꓿ ꓗꓷ ꓕꓯ ꓕꓳ ꓛꓳ ꓮ ꓡꓲ ꓗꓹ ꓫꓵꓽ ꓟꓹ ꓟ ꓠꓵ ꓠꓲ ꓥ ꓐꓯˍ ꓫꓬ ꓠꓯ ꓣꓳ ꓟꓹ ꓟ ꓠꓵ ꓚ ꓟꓲ ꓕꓲ ꓢꓳ ꓓ ꓕꓲ ꓡꓰ ꓗꓹ ꓫꓵꓽ ꓟꓹ ꓟ ꓖꓶ ꓙꓳˍ ꓚꓰ ꓐꓷˍ ꓐꓯ ꓠꓴ ꓟ ꓥ꓿ ꓪꓵꓽ ꓔꓳˍ ꓡꓰ ꓗꓷ ꓡꓰ ꓠꓲ ꓟꓽ ꓢꓷ ꓬꓰ ꓗꓴ ꓖꓶ ꓠꓲ ꓖꓳ ꓡꓱ ꓔꓲ ꓥꓳ꓿ ꓟꓹ ꓟ ꓠꓵ ꓠꓲ ꓠꓬ ꓬꓰ ꓗꓴ ꓔꓯ ꓠꓬ ꓮꓽ ꓘꓶꓸ ꓠꓲꓹ ꓠꓵ ꓐꓳ ꓖꓳ ꓡꓱ ꓬꓰ ꓟꓲ ꓔꓯ ꓟꓽ ꓠꓲꓹ ꓠꓵ ꓐꓳ꓿ ꓬꓲ ꓠꓹ ꓔ ꓕꓳ ꓦꓴ ꓢꓴ ꓟꓳ ꓡꓯ-ꓐꓷ-ꓣꓲ ꓗꓪ ꓕꓳ ꓕꓲ ꓟ ꓐꓳ ꓦ ꓐ ꓮꓽ ꓘꓶꓸ ꓐꓬ ꓟ ꓡꓴꓽ ꓮꓸ ꓟꓲꓽ ꓤ ꓡꓴꓽ ꓦ ꓟ ꓕꓲ ꓟ ꓙꓳˍ ꓥ ꓐꓯˍ ꓟ ꓚ ꓟꓲꓽ ꓪꓴꓸ ꓡꓰ ꓫꓵꓽ ꓕꓲ ꓟ ꓐꓳ ꓦ ꓐꓴ ꓡꓰ꓿ ꓮꓽ ꓡ ꓔꓲ ꓚꓽ ꓪ ꓢꓴ ꓠꓲ ꓐꓳˍ ꓟꓽ ꓢꓷ꓾ ꓬꓲ ꓮ ꓡꓲ ꓕꓲ ꓣꓳ ꓠꓲ ꓬꓰ ꓗꓴ ꓠꓲ ꓐꓳ ꓮ ꓡꓲ ꓟ ꓐꓳˍ ꓡꓰ ꓟꓽ ꓢꓷ꓿ ꓐꓳ ꓢꓴ ꓠꓬ ꓟꓽ ꓙꓳ ꓙꓳ꓿ ꓮ ꓪ ꓙꓳ ꓕꓳ ꓪꓴꓽ ꓢꓴ ꓠꓲ ꓚꓲ ꓚ ꓟꓶ ꓓꓽ ꓐꓳ ꓕꓲ ꓟ ꓕꓱ ꓡꓱ ꓫꓵꓽ ꓡꓳꓹ ꓫꓵꓽ ꓙꓳˍ ꓐꓯˍ ꓥ ꓐꓯ ꓢꓲ ꓚꓲ ꓚ ꓪ ꓚꓲ ꓕꓯ ꓟꓯꓼ ꓒ ꓢꓷꓸ ꓐꓴ꓾ ꓟꓯꓼ ꓒ ꓟ ꓢꓷꓸ ꓕꓯ ꓟꓯꓼ ꓒ ꓟ ꓠꓲ ꓧꓪ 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 ꓕꓯ ꓠꓲ 25 ꓘꓳꓼ ꓓꓽ ꓪ ꓟꓲꓽ ꓟ ꓕꓲ ꓧꓪ ꓟꓳ ꓕꓯ ꓧꓪ ꓓꓳ ꓡ ꓧꓪ ꓓꓳ ꓡ ꓠꓲ ꓡ ꓞꓳ ꓣꓱꓽ ꓟꓽ ꓐ ꓡꓳ ꓡꓰ ꓗꓷ ꓬꓲ ꓛꓲ ꓒꓯꓹ ꓡꓰ ꓗꓷ ꓦꓲ ꓟꓽ ꓠꓺꓳ ꓡꓯ꓿ 27 ꓗꓪ ꓖꓳ ꓖꓰ ꓢꓲ ꓠꓲ 27 ꓗꓪ 12 ꓘꓳꓼ ꓦꓵꓻ ꓙ꓾ 27 ꓗꓪ ꓦꓵꓻ ꓙ ꓟ 12 ꓘꓳꓼ ꓔꓬ ꓢꓲ ꓛꓳ 12 ꓘꓳꓼ ꓗꓷ ꓓꓯ ꓬꓲ ꓧꓪ ꓗꓳ ꓓꓵ ꓡꓳ ꓣꓳ꓿ ꓟꓹ ꓟ ꓚ ꓟꓲꓽ ꓗꓪ ꓕꓲ ꓫꓵꓽ ꓫꓵꓽ ꓕꓱ ꓡꓱ ꓫꓬꓼ ꓟꓬ ꓙꓳ ꓣꓳ ꓢꓴ ꓖꓴ ꓟꓽ ꓓ ꓥ꓿ ꓕꓱ ꓠꓽ ꓣꓳ ꓟꓹ ꓟ ꓔꓯ ꓫꓱꓸ ꓖꓶ ꓠ ꓗꓹ ꓟ ꓣꓳ ꓫꓱꓸ ꓖꓶ ꓠ ꓟꓽ ꓗꓹ ꓟ ꓗꓷ ꓙꓳ ꓟ ꓑꓶꓸ ꓓꓴ ꓮꓽ ꓘꓶꓸ ꓙ ꓟꓳ ꓛꓲ ꓟ ꓔꓯ ꓟ ꓥꓳ꓿ ꓣꓳ ꓟꓹ ꓟ ꓣꓱꓽ ꓢꓴ ꓐꓴ ꓣꓳ ꓤ ꓠꓱ ꓔꓯ ꓕꓱ ꓡꓱ ꓬꓰ ꓕꓱ ꓡꓱ ꓗꓷ ꓡꓰ ꓝꓲ ꓢꓴ ꓖꓶ ꓙꓳ ꓟ ꓑꓶꓸ ꓓꓴ ꓣꓳ ꓧꓪꓸ ꓛꓲ ꓠ ꓗꓹ ꓟ ꓕꓳ ꓕꓱ ꓡꓱ ꓫꓵꓽ ꓚ ꓟꓲꓽ ꓖꓶ ꓙꓳ ꓚꓰꓼ ꓐꓷˍ ꓐꓯ ꓓꓴ ꓟ ꓠꓲꓹ ꓟꓳ꓿ ꓝꓮꓲ ꓠꓬ 1 ꓢ-ꓟꓴ-ꓬꓲ ꓕꓳ 25 ꓕꓱ 23 ꓝꓲ ꓗꓪ ꓐꓯ ꓠꓲꓹ ꓟ ꓙꓲˍ ꓟ ꓡꓰ ꓟꓽ ꓞꓲ ꓫꓸ ꓕꓱ ꓗꓴˍ ꓟ ꓤ ꓟꓶ ꓤ ꓗꓪ ꓐꓰ ꓦꓲ ꓘꓴꓽ ꓗꓪ ꓟ ꓫꓵꓽ ꓪꓴꓻ ꓮꓽ ꓙꓵ ꓔꓯ ꓫꓬꓻ ꓡꓰ ꓐ ꓡ ꓙꓳ ꓐꓳ꓿ ꓮ ꓡꓯ ꓤ ꓟꓶ ꓤ ꓟꓹ ꓟ ꓣꓱꓽ ꓢꓴ ꓐꓴ ꓠꓽ ꓟꓽ ꓒꓵꓽˍ ꓟ ꓥ ꓗꓷ ꓒꓵꓽˍ ꓐꓯˍ ꓟ ꓔꓯ ꓟ ꓥꓳ꓿ ꓦꓲ ꓢꓲ ꓒꓽ ꓬꓲ ꓟꓽ ꓐ ꓡ ꓟ ꓟꓲꓽ ꓔꓯ ꓖꓶ ꓠꓲ ꓤ ꓟꓶ ꓤ ꓟꓹ ꓟ ꓣꓱꓽ ꓢꓴ ꓦꓲ ꓢꓲ ꓟ ꓗꓪ ꓐꓰ ꓬꓲ ꓐ ꓡ ꓟ ꓟꓲꓽ ꓑꓶꓸ ꓫꓵꓽ ꓪꓴꓻ ꓕꓲ ꓫꓵꓽ ꓫꓵꓽ ꓔꓯ ꓖꓪ ꓙꓱ ꓐ ꓡ ꓟ ꓙꓳˍ ꓙꓳ꓿ ꓮꓽ ꓠꓱ ꓦꓬꓼ ꓠꓬꓲ ꓗꓪ ꓮ ꓐꓲ ꓘꓶꓻ ꓟꓲ ꓫꓵꓽ ꓔꓬ ꓣꓳ ꓬꓲ ꓢꓲ ꓒꓽ ꓠꓬ ꓞꓳ ꓐꓳ ꓓ ꓟ ꓥꓳ꓿ ꓖꓳ ꓡꓱ ꓥ ꓟꓲ ꓫꓵꓽ ꓪꓴꓻ ꓧꓪ ꓗꓷ ꓔꓯ ꓓ-ꓪꓵ ꓕꓲ ꓜꓴꓻ ꓟ ꓟꓯꓼ ꓖꓳ ꓕꓲ ꓜꓴꓻ ꓛꓰꓹ ꓔꓬ ꓢꓴ ꓕꓲ ꓜꓴꓻ ꓟ ꓠꓬ ꓮꓽ ꓘꓶꓸ ꓠꓲꓹ ꓢꓲꓽ ꓢꓲ ꓠꓲ ꓟꓽ ꓧ ꓧ ꓫꓵꓽ ꓪꓴꓻ ꓙꓳ ꓟ ꓑꓶꓸ ꓓꓴ ꓠꓲ ꓟꓽ ꓗꓹ ꓛꓲ ꓥꓳꓽ ꓕꓱ ꓟ ꓑꓶꓸ ꓓꓴ ꓠꓲ ꓮ ꓕꓽ ꓢꓷꓸ ꓮ ꓒꓬꓹ ꓢꓷꓸ ꓐꓽ ꓥꓶ ꓢꓷꓸ ꓢꓲ ꓠꓲ ꓮ ꓐꓲ ꓘꓶꓻ ꓐꓴ ꓦꓲ ꓗꓪ ꓬꓲ ꓪꓽ ꓤ ꓐꓴ ꓮꓽ ꓙꓵ ꓬꓲ ꓪꓽ ꓕꓲ ꓦꓲ ꓮꓽ ꓙꓵ ꓔꓯ ꓢꓰꓼ ꓪꓴ ꓢꓲ ꓠꓲ ꓒꓵꓽ ꓮꓽ ꓙꓵ ꓣꓴ ꓗꓷ ꓠꓹ ꓟ ꓐꓱ ꓡ ꓫꓵꓽ ꓥꓳ ꓫꓵꓽ꓿ ꓕꓱ ꓡꓱ ꓚꓬ ꓪ ꓔꓯ ꓬꓲ ꓦꓲ ꓢꓲ ꓟ ꓟꓹ ꓟ ꓣꓱꓽ ꓢꓴ ꓖꓳ ꓕꓲ ꓣꓳ ꓟ ꓢꓷꓸ ꓡꓰ ꓔꓯ ꓮ ꓡꓲ ꓬꓰ ꓫꓸ ꓕꓱˍ ꓟ ꓕꓱ ꓟ ꓮ ꓠꓯ 1 ꓢ-ꓟꓴ-ꓬꓲ ꓕꓳ 25 ꓕꓱ ꓥꓳ꓿ ꓬꓲ ꓫꓸ ꓕꓱˍ ꓟ ꓖꓪ ꓙꓱ ꓗꓴˍ ꓟ ꓗꓪ ꓐꓰ ꓦꓶꓻ ꓠꓲꓹ ꓙꓳ ꓢꓴ ꓓ-ꓪꓵ ꓠꓲꓹ ꓟ ꓦꓶꓽˍ ꓟ ꓪꓽˍ ꓟ ꓮꓸ ꓕꓽ ꓪꓴꓸ ꓑꓲꓸ ꓚꓵꓹ ꓔꓬ ꓟ ꓔꓯ ꓬꓯꓼ ꓐꓰ ꓞꓰꓻ ꓝꓲ ꓙꓳ꓿ ꓢꓲ ꓬꓯꓼ ꓐꓰ ꓬꓰ ꓔꓬ ꓟ ꓮꓸ ꓕꓽ ꓪꓴꓸ ꓒꓲꓸ ꓔꓯ ꓙꓳˍ ꓐꓰ ꓞꓰꓻ ꓝꓲ ꓐ ꓡ ꓟ ꓟꓹ ꓟ ꓣꓱꓽ ꓢꓴ ꓐꓴ ꓑꓳꓽ ꓧꓪꓸ ꓘꓶꓽ ꓕꓲ ꓟ ꓮꓽ ꓘꓶꓸ ꓒꓵꓽˍ ꓥ꓿ ꓥꓪ ꓠꓬꓲ ꓠꓴ ꓮꓽ ꓞꓳ ꓑ ꓤ ꓐꓴ ꓓꓵꓽ ꓠꓬꓲ ꓥ꓿ ꓤ ꓟꓶ ꓤ ꓑꓳꓽ ꓧꓪꓸ ꓘꓶꓽ ꓠꓬꓲꓽ ꓢ ꓘꓶꓽ ꓕꓱ ꓡ ꓠꓬ ꓠꓴ ꓕꓲ ꓟꓵꓽ ꓓꓯꓽ ꓟ ꓓꓵꓽ ꓙꓽ ꓔ ꓟ ꓖꓪꓽ ꓞꓰꓻ ꓡꓰ ꓥꓳ꓿ ꓤ ꓠꓬ ꓤ ꓟꓶ ꓤ ꓐꓯ ꓠꓲ ꓟꓹ ꓟ ꓣꓱꓽ ꓢꓴ ꓔꓯ ꓟꓯꓼ ꓤ ꓟꓶ ꓤ ꓐꓴ ꓑꓳꓽ ꓧꓪꓸ ꓘꓶꓽ ꓟꓬꓽ ꓗꓪ ꓟꓲ ꓠꓴ ꓗꓽ ꓑꓽ ꓒꓴ ꓕ ꓠ ꓘꓹ ꓙꓵꓽ ꓠꓬ ꓣꓱꓽ ꓐꓰ ꓗꓷ ꓗꓷ ꓐ ꓡ ꓥꓳ꓿ ꓬꓲ ꓖꓳ ꓗꓷ ꓡꓰ ꓐ ꓡ ꓥꓳ꓿ ꓛꓬ ꓛꓬ ꓐꓰ ꓕꓲ ꓕꓴ ꓔꓯ ꓟ ꓕꓲ ꓛꓬ ꓛꓬ ꓗꓷ ꓡꓰ ꓐ ꓡ ꓥꓳ꓿ ꓠꓬꓲ ꓢ ꓠꓬꓲ ꓥꓳ ꓥ ꓟ ꓥ꓿ ꓣꓳ ꓠꓬ ꓟꓽ ꓔꓳꓹ ꓜꓳꓽ ꓠꓬꓲ ꓥ ꓠꓴ ꓞꓳ ꓑ ꓙꓽ ꓕꓲ ꓕꓲ ꓜꓴ ꓠꓬ ꓟꓽ ꓔꓳꓹ ꓜꓳꓽ ꓠꓬꓲ ꓢꓲ ꓟꓽ ꓐꓴ ꓠꓴ ꓟꓽ ꓢꓷꓸ ꓢꓴ ꓬꓲ ꓪꓽ ꓔꓳꓹ ꓜꓳꓽ ꓢꓴ ꓠꓬ ꓕꓲ ꓐꓯ ꓔ ꓙꓽ ꓙꓽ꓿ ꓜꓲ ꓖꓳ ꓡꓱ ꓠꓬꓲ ꓤ ꓟꓶ ꓤ ꓕꓱ ꓟ ꓠꓬ ꓮꓽ ꓘꓶꓸ ꓒꓵꓽ ꓟ ꓬꓲꓻ ꓙ ꓢꓴ ꓪꓴ-ꓢ ꓠꓲ ꓙꓽ ꓖꓶ ꓔ ꓟ ꓥ ꓟ ꓑꓶꓸ ꓓꓴ ꓠꓲ ꓕꓲ ꓦꓲ ꓘꓴꓽ ꓗꓪ ꓮ ꓡꓲ ꓐꓰ ꓬꓰ ꓠ ꓔ ꓟ ꓦꓲ ꓢꓲ ꓒꓽ ꓔꓯ ꓬꓲꓻ ꓙ ꓢꓴ ꓐꓯ ꓟ ꓕꓲ ꓡꓱ ꓫꓵꓽ ꓥ ꓫꓵ꓿ ꓙꓲ ꓪ ꓣꓱꓽ ꓠꓬꓲ ꓬꓰ ꓟ ꓟꓽ ꓥ꓿ ꓮꓽ ꓢꓳ ꓐꓯ ꓐꓯ ꓡꓰ ꓖꓳ ꓡꓱ ꓟꓲ ꓪꓴꓸ ꓓꓵ ꓣꓱꓽ ꓢꓴ ꓦꓲ ꓢꓲ ꓒꓽ ꓔꓯ ꓔꓳꓹ ꓙ ꓟ ꓗꓪ ꓬꓲ ꓡꓯꓼ ꓟꓽ ꓑꓲ꓾ ꓬꓲ ꓓꓵꓽ ꓙꓽ ꓟꓽ ꓑꓲ꓾ ꓬꓲ ꓟꓽ ꓗꓴꓸ ꓗꓴꓸ ꓗꓷ ꓡꓰ ꓟ ꓗꓪ ꓚꓬꓹ ꓟꓽ ꓗꓴꓸ ꓗꓴꓸ ꓗꓷ ꓡꓰ ꓟ ꓗꓪ ꓚꓬꓹ ꓙ ꓢꓴ꓾ ꓓꓵꓽ ꓙꓽ ꓙ ꓢꓴ ꓮꓸ ꓘꓶꓸ ꓒꓵꓽ ꓟ ꓒꓵꓽ ꓡꓳ ꓢꓷꓸ ꓟꓽ ꓞꓲ ꓒꓵꓽ ꓟ ꓖꓳ ꓟ ꓥ ꓫꓵ꓿ ꓥꓳ ꓙꓲ ꓔꓴ 31 ꓕꓱ ꓗꓪ ꓔꓬ ꓟ ꓤ ꓟꓶ ꓤ ꓕꓲ ꓕꓲ ꓣꓳ ꓠꓽ ꓮ ꓟꓬꓹ ꓜꓲ ꓗꓪ ꓓꓵꓽ ꓙꓽ ꓙ ꓐ ꓡ ꓢꓴ ꓕꓲ ꓟ ꓥ ꓐꓯ ꓟ꓿ ꓝꓮꓲ ꓠꓬ ꓬꓲ ꓦꓲ ꓘꓴꓽ ꓗꓪ ꓖꓳ ꓡꓱ ꓓꓵꓽ ꓙꓽ ꓙ ꓔꓬ ꓟ ꓡꓰ ꓟꓽ ꓞꓲ ꓚꓳ ꓒꓯꓹ ꓛꓳ ꓤ ꓣꓱꓽ ꓤ ꓚꓱꓹ ꓮꓽ ꓙꓵ ꓗꓪ ꓚꓳ ꓩꓴ ꓐ ꓡ ꓢꓴ ꓤ ꓟꓶ ꓤ ꓥ꓿ ꓬꓲ ꓤ ꓤ ꓐꓴ ꓦꓲ ꓢꓲ ꓒꓽ ꓠꓽ ꓣꓱꓽ ꓤ ꓔꓯ ꓖꓳ ꓘꓶꓸ ꓚꓳ ꓩꓴ ꓗꓪ ꓟ ꓟꓲ ꓬꓲ ꓟꓽ ꓐ ꓡ ꓫꓸ ꓕꓱ ꓙ ꓡꓯꓽ ꓘꓳ ꓟ ꓠꓽ ꓥ꓿ ꓖꓳ ꓡꓱ ꓥ ꓟꓲ ꓦꓲ ꓘꓴꓽ ꓗꓪ ꓣꓱꓽ ꓤ ꓔꓯ ꓘꓳ ꓣꓴ ꓟ ꓟꓲ ꓗꓪ ꓮꓽ ꓘꓶꓸ ꓐꓰ ꓬꓲꓻ ꓙ ꓐ ꓡ ꓢꓴ ꓮꓽ ꓘꓶꓸ ꓙꓲ ꓟ ꓠꓽ ꓟꓹ ꓟ ꓣꓱꓽ ꓢꓴ ꓕꓲ ꓟ ꓔꓲ ꓥ ꓠꓬꓲ ꓮꓽ ꓘꓶꓸ ꓒꓵꓽ ꓟ ꓥꓳ꓿ ꓖꓳ ꓠꓬꓲ ꓟꓹ ꓟ ꓣꓱꓽ ꓢꓴ ꓐꓴ ꓔꓯ ꓐꓹ ꓐ ꓡꓰ ꓶꓼ ꓥꓳ ꓙꓱ ꓗꓷ ꓝꓲ꓿ ꓝꓮꓲ ꓠꓬ ꓣꓳ ꓕꓲ ꓟ ꓡꓰ ꓟꓽ ꓞꓲ ꓢꓲ ꓦꓲ ꓘꓴꓽ ꓗꓪ ꓗꓪ ꓫꓵꓽ ꓣꓱꓽ ꓙ ꓟ ꓡꓰ ꓟꓽ ꓞꓲ ꓢꓲ ꓤ ꓟꓶ ꓤ ꓐꓴ ꓠꓽ ꓪꓴ-ꓢ ꓟꓲꓽ ꓗꓪ ꓣꓳ ꓦꓲ ꓘꓴꓽ ꓔꓯ ꓡꓰ ꓟꓽ ꓥ꓾ ꓪꓴ-ꓢ ꓦꓲ ꓘꓴꓽ ꓔꓯ ꓟꓴ ꓗꓪ ꓟꓲ ꓣꓱꓽ ꓙ ꓢꓴ ꓥ꓿ ꓕꓳ ꓶ ꓗꓪ ꓠꓹ ꓓ ꓤ ꓟꓶ ꓤ ꓟꓶ ꓔꓯ ꓐꓳ ꓕꓳ ꓶ ꓗꓪ ꓠꓹ ꓓ ꓬꓰ-ꓢꓴ ꓔꓯ ꓮꓸ ꓓꓲꓽ ꓒꓵꓽ ꓟ ꓫꓵꓻ ꓗꓪ ꓫꓴ ꓠꓱ ꓞꓶ ꓟꓲ ꓖꓶ ꓠ ꓗꓹ ꓟ ꓗꓪ ꓫꓴ ꓠꓱ ꓞꓶ ꓮꓸ ꓓꓲꓽ ꓒꓵꓽ ꓟ ꓟꓲ ꓖꓶ ꓢꓴ ꓠꓬ ꓞꓳ ꓑꓸ ꓟ ꓥ ꓙꓳ ꓤ ꓟꓶ ꓤ ꓥ ꓫꓵ꓿ ꓓꓵꓽ ꓙ ꓟꓶ ꓟ ꓠꓴ ꓕꓲ ꓟ ꓖꓳ ꓠꓬꓲ ꓞꓳ ꓑ ꓙꓽ ꓪ ꓗꓽ ꓢꓲ ꓗꓽ ꓔꓬ ꓐꓴ ꓟ ꓮꓸ ꓫꓵ ꓪꓴꓸ ꓠꓬꓲ ꓕꓲ ꓬꓰ ꓥ ꓕꓱ ꓡꓱ ꓖꓶ ꓥ ꓕꓱ ꓟ ꓠꓽ ꓘꓶꓸ ꓒꓵꓽ ꓡꓯ ꓫꓴ ꓠꓬꓲ ꓞꓳ ꓕꓱ ꓟ ꓠꓴ ꓮꓸ ꓫꓵ ꓪꓴꓸ ꓠꓬꓲ ꓕꓱ ꓡꓱ ꓧꓳ ꓚꓬ ꓒꓲꓽ ꓚꓬ ꓗꓪ ꓠꓴ ꓕꓱ ꓡꓱ ꓬꓰ ꓥ ꓪꓴꓽ ꓢꓲ ꓠꓲ ꓒꓴ ꓪ ꓠ ꓬꓰ ꓠꓯ ꓐꓯ ꓞꓳ ꓑ ꓙꓽ ꓐꓴ ꓖꓳ ꓡꓱ ꓤ ꓟꓶ ꓤ ꓠꓬ ꓖꓳ ꓡꓱ ꓟꓽ ꓐꓯ꓿ ꓢꓲ ꓒꓽ ꓬꓰ-ꓢꓴ ꓔꓯ ꓠꓲꓹ ꓠꓵ ꓟ ꓗꓪ ꓐꓰ ꓣꓱꓽ ꓙ ꓟ ꓬꓲ ꓐꓱ ꓶ ꓬꓲ ꓠꓬ ꓫꓵꓻ ꓠ ꓗꓹ ꓟ ꓔꓯ ꓦ ꓐꓬꓱꓽ ꓗꓪ ꓟꓳꓻ ꓟ ꓡꓰ ꓐꓰ ꓖꓳ ꓡꓱ ꓣꓱꓽ ꓙ ꓐ ꓡ ꓐꓴ꓿ ꓣꓳ ꓐꓱ ꓶ ꓫꓵꓻ ꓙ ꓢꓴ ꓬꓰ-ꓢꓴ ꓐꓱ ꓶ ꓫꓵꓻ ꓠꓱ ꓞꓳ ꓟꓲ ꓖꓶ ꓢꓴ ꓠ ꓤ ꓟꓶ ꓤ ꓥ ꓐꓯ꓿ ꓝꓮꓲ ꓖꓳ ꓟ ꓡꓰ ꓟꓽ ꓢꓲ ꓬꓰ-ꓢꓴ ꓔꓯ ꓫꓵꓻ ꓗꓪ ꓐꓰ ꓢꓯꓸ ꓡ ꓝꓲ ꓠꓲ ꓢꓯꓸ ꓬꓲꓼ ꓡ ꓕꓯ ꓶꓼ ꓓꓳ ꓫꓱꓹ ꓓꓳ ꓢꓯꓸ ꓬꓲꓼ ꓡ ꓟ ꓶꓼ ꓓꓳ ꓫꓱꓹ ꓓꓳ ꓬꓲ ꓪꓴꓸ ꓟ ꓢꓴ ꓬꓲ ꓪꓴꓸ ꓚ ꓢꓴ ꓠꓬ ꓟ ꓥ ꓐꓯ ꓔ ꓤ ꓟꓶ ꓤ ꓔꓯ ꓥ ꓐꓳ ꓫꓵ ꓔꓯ ꓤ ꓟꓶ ꓤ ꓗꓪ ꓐꓰ ꓧꓶꓸ ꓕꓯ ꓢꓲ ꓒꓽ ꓬꓰ-ꓢꓴ ꓢꓯꓸ ꓬꓲꓼ ꓡꓺꓳ ꓐꓰ ꓟꓸ ꓢꓴ ꓥ ꓙꓰ꓿ ꓝꓲ ꓓꓴ ꓐꓴ ꓔꓯ ꓟꓸ ꓖꓶ ꓝꓲ ꓓꓴ ꓐꓴ ꓕꓲ ꓚ ꓗꓪ ꓐꓰ ꓢꓲ ꓠꓲ ꓕꓲ ꓟꓲ ꓠꓯ ꓗꓪ ꓗꓳ ꓐꓳ ꓟꓸ ꓒꓬꓱ ꓖꓰ ꓟ ꓥ ꓙꓰ꓿ ꓖꓳ ꓠꓬꓲ ꓤ ꓟꓶ ꓤ ꓐꓴ ꓟꓹ ꓟ ꓣꓱꓽ ꓢꓴ ꓐꓴ ꓠꓬ ꓘꓶꓸ ꓒꓵꓽ ꓟ ꓦꓰꓼ ꓖꓴ ꓗꓪ ꓦꓰꓼ ꓔꓬ ꓢꓴ ꓥ ꓠꓬꓲ ꓣꓳ ꓢꓯꓸ ꓔꓬ ꓟ ꓜꓶꓻ ꓟꓹ ꓟ ꓣꓱꓽ ꓟ ꓜꓶꓻ ꓕꓲ ꓑꓹ ꓤ ꓗꓪ ꓮꓽ ꓘꓶꓸ ꓢꓯꓼ ꓕꓵꓼ ꓓꓴ ꓬꓰ ꓡꓯ꓿ ꓦꓲ ꓘꓴꓽ ꓗꓪ ꓚꓳ ꓩꓴ ꓙ ꓟ ꓡꓰ ꓟꓽ ꓞꓲ ꓪꓴ-ꓢ ꓟꓲꓽ ꓗꓪ ꓣꓱꓽ ꓙ ꓟ ꓤ ꓠꓱ ꓐꓴ ꓐꓱ ꓶ ꓙꓳ꓾ ꓦꓲ ꓢꓲ ꓒꓽ ꓐꓱ ꓶ ꓙꓳ꓾ ꓪꓴ-ꓢ ꓟꓲꓽ ꓗꓪ ꓐꓱ ꓶ ꓙꓳ꓾ ꓣꓱꓽ ꓬꓰ ꓢꓯꓼ ꓕꓵꓼ ꓟ ꓗꓪ ꓣꓳ ꓮꓽ ꓘꓶꓸ ꓢꓯꓼ ꓕꓵꓼ ꓡꓯ꓿ ꓕꓱ ꓡꓱ ꓬꓰ ꓟ ꓠꓯꓸꓼ ꓗꓪ ꓣꓳ ꓠꓬ ꓪꓴ-ꓢ ꓦꓲ ꓗꓪ ꓪꓴ-ꓢ ꓟꓲꓽ ꓗꓪ ꓢꓯꓼ ꓕꓵꓼ ꓟ ꓠꓯꓸꓼ ꓗꓪ ꓪꓴ-ꓢ ꓠꓬ ꓣꓳ ꓔꓯ ꓜꓶꓻ ꓫꓵꓻ ꓟꓬ ꓫꓵˍ ꓟ ꓟꓹ ꓟ ꓫꓵꓽ ꓐꓴ ꓟꓶ ꓝꓲ꓾ ꓶꓼ ꓤ ꓫꓱꓹ ꓤ ꓟꓲꓽ ꓟꓶ ꓝꓲ꓾ ꓦꓲ ꓘꓴꓽ ꓗꓹ ꓛꓲ ꓢꓲ ꓡꓲ ꓟ ꓟꓲ ꓦꓲ ꓠꓴ ꓦꓲ ꓘꓴꓽ ꓠꓯꓸꓼ ꓗꓪ ꓤ ꓟꓶ ꓤ ꓐꓴ ꓟꓹ ꓟ ꓐꓴ ꓠꓯꓸꓼ ꓗꓪ ꓙꓳ ꓝꓲ ꓐꓰ ꓐꓯ ꓢꓲ ꓓꓴ ꓓꓴ ꓤ ꓢꓯꓼ ꓖꓶ ꓟ ꓔꓯ ꓗꓪ ꓛꓲ ꓠꓹ ꓥꓳ꓿ ꓮꓽ ꓙꓵ ꓟ ꓔꓯ ꓢꓲ ꓗꓪ ꓪꓴ-ꓢ ꓢꓲ ꓡꓲ ꓟ ꓟꓶ ꓝꓲ꓿